ꓮꓽ ꓙꓵ ꓢꓴ ꓧꓪ ꓧꓪ ꓠꓬꓲ ꓟꓲ ꓮꓽ ꓘꓶꓸ ꓙꓲˍ ꓟ ꓢꓲ ꓡꓲ ꓗꓹ ꓛꓲˍ ꓟ ꓟꓶꓽ ꓘꓶꓽ ꓝꓲꓸ ꓗꓪ ꓕꓲ ꓠꓲꓹ ꓕꓲ ꓪꓺꓼ ꓐꓰ ꓪꓴ-ꓢ ꓐꓯ ꓘꓶꓽ ꓗꓪ ꓐꓰ ꓕꓱ ꓡꓱ ꓐꓰ ꓢꓯꓼ ꓖꓶ ꓡꓯꓽ ꓘꓳ ꓓꓴ ꓬꓲ ꓙꓵꓹ ꓕꓲ ꓟ ꓘꓳ ꓣꓴ ꓟꓶˍ ꓠꓬꓲ ꓮꓽ ꓘꓶꓸ ꓠꓲꓹ ꓘꓪ ꓫꓵˍ ꓡꓳ꓿ ꓦꓬꓼ ꓠꓬꓲ ꓕꓱ ꓟ ꓠꓬ ꓪꓴꓸ ꓔꓲꓸ ꓪꓴꓸ ꓑ ꓕꓱ ꓡꓱ ꓗꓷ ꓡꓰ ꓢꓲ ꓠꓲꓹ ꓫꓵˍ ꓪ ꓡꓰ ꓜꓲꓽ ꓗꓸ ꓟꓽ ꓘꓳꓽ ꓕꓱ ꓡꓱ ꓗꓷ ꓡꓰ ꓔꓬ꓿ ꓮꓽ ꓟꓬꓹ ꓟꓵꓽ ꓗꓪ ꓠꓬ ꓠꓴ ꓪꓽ ꓕꓽ ꓜꓲꓽ ꓐꓯ ꓖꓶ ꓥꓪ ꓠꓴꓽ ꓠꓬ ꓜꓲꓽ ꓓꓴ ꓥꓳ꓾ ꓫꓵꓽ ꓪꓴꓻ ꓮꓽ ꓙꓵ ꓠꓬꓲ ꓥꓪ ꓠꓴꓽ ꓠꓲ ꓘꓽ ꓥꓳ ꓐꓯ ꓢꓲ ꓠꓲ ꓕꓱ ꓡꓱ ꓐꓰ ꓑꓮꓲ ꓑꓶꓸ ꓓꓴ ꓕꓱ ꓡꓱ ꓜꓲꓼ ꓔꓬ ꓫꓵꓽ ꓖꓶ ꓕꓲ ꓖ ꓕꓲ ꓒꓬꓱꓽ ꓗꓪ ꓕꓱ ꓡꓱ ꓑ ꓙꓽ꓿ ꓕꓱ ꓟ ꓮꓽ ꓟꓬꓽ ꓘꓶꓸ ꓙꓲˍ ꓟ ꓕꓲ ꓫꓵꓽ ꓥꓳ ꓥ꓿ ꓖꓳ ꓡꓱ ꓠꓬꓲꓸ ꓟꓲ ꓟꓶꓽ ꓘꓶꓽ ꓝꓲꓸ ꓗꓪ ꓣꓳ ꓕꓲ ꓡꓰ ꓐꓰ ꓙꓻ ꓡꓯꓽ ꓘꓳ ꓠꓲꓹ ꓫꓵˍ ꓟ ꓠꓬ ꓪꓴ-ꓢ ꓐꓬꓱ ꓦꓲ ꓗꓪ ꓐꓰ ꓟꓴꓽ ꓗꓪ ꓗꓪ ꓐꓬꓱ ꓙꓰ ꓢꓴ ꓐꓯ ꓢꓲ ꓠꓲ ꓣꓳ ꓙꓻ ꓡꓯꓽ ꓘꓳ ꓠꓲꓹ ꓫꓵˍ ꓥ꓿ ꓐꓬꓱ ꓦꓲ ꓐꓯ ꓑꓰ ꓡ ꓕꓯ ꓠꓬ ꓐꓬꓱ ꓦꓲ ꓜꓶꓽ ꓢꓴ ꓥ ꓕ ꓑꓳꓸ ꓠꓬ ꓐꓬꓱ ꓦꓲ ꓬꓲ ꓡꓯꓼ ꓟꓽ ꓙꓳ ꓠꓽ ꓔ꓿ ꓖꓳ ꓢꓲ ꓠꓴ ꓡꓰ ꓗꓪ ꓙꓰˍ ꓐꓯ ꓟ ꓬꓲ ꓔꓶ ꓙꓱꓽ ꓙꓳ ꓠꓽ ꓔ꓿ ꓮ ꓕꓯ ꓙꓰˍ ꓐꓯ ꓟ ꓖꓶ ꓬꓲ ꓕꓳ ꓶ ꓗꓪ ꓪꓴꓻ ꓔ ꓠ ꓗꓹ꓿ ꓖꓳ ꓠꓬꓲꓸ ꓟꓲ ꓟꓸ ꓟꓲ ꓗꓪ ꓪꓴ-ꓢ ꓦꓲ ꓐꓬꓱ ꓗꓪ ꓐꓰ ꓟꓴꓽ ꓗꓪ ꓙꓰˍ ꓕꓯ ꓐꓯ ꓕꓯ ꓠꓲ ꓠꓲꓹ ꓞ ꓠꓲꓹ ꓧꓳꓽ ꓠꓲ ꓡ ꓪꓳ ꓫꓵꓽ ꓠꓲ ꓟꓽ ꓥ ꓢꓲꓽ ꓐꓷˍ ꓥ ꓐꓯ ꓟ ꓔꓶ ꓕꓱ ꓡꓱ ꓡꓳꓸ ꓟꓳˍ ꓥ꓿ ꓖꓳ ꓡꓱ ꓠꓬꓲ ꓪꓴ-ꓢ ꓦꓲ ꓐꓬꓱ ꓗꓪ ꓐꓰ ꓟꓴꓽ ꓗꓪ ꓙꓰˍ ꓡꓳ ꓐꓯˍ ꓟ ꓠꓬ ꓚꓳ ꓥꓳꓽ ꓦꓯꓸ ꓥꓳꓽ ꓕꓲ ꓡꓰ ꓐꓰ ꓕꓱ ꓡꓱ ꓗꓹ ꓥ ꓥ꓿ ꓠꓱꓸ ꓐꓯꓼ ꓠꓲꓹ ꓙꓲ-ꓢꓴ ꓠꓬ ꓟꓽ ꓙꓽ ꓜꓲꓼ ꓥ ꓟꓲ ꓣꓳ ꓪꓴ-ꓢ ꓤ ꓠꓱ ꓐꓴ ꓠꓬ ꓪꓴ-ꓢ ꓔꓯ ꓟꓳꓸ ꓙꓽ ꓜꓲꓼˍ꓾ ꓟꓴꓽ ꓗꓪ ꓔꓯ ꓟꓳꓸ ꓙꓽ ꓜꓲꓼˍ꓿ ꓟ-ꓕꓲ-ꓕꓳ 5 ꓕꓱ 34 ꓝꓲꓸ ꓗꓪˍ ꓟꓲ ꓟꓴꓽ ꓗꓪ ꓠꓬ ꓮ ꓡꓲ ꓐꓯ ꓪꓴ-ꓢ ꓬꓲ ꓙꓵꓽ ꓠꓬꓲꓸ ꓕꓲ ꓥ ꓡꓳ꓿ ꓟꓲ ꓠꓯ ꓠꓬ ꓬꓲ ꓛꓲ ꓒꓯꓹ ꓕꓳ ꓕꓲ ꓥ ꓡꓳ ꓐꓰ ꓟꓸ ꓟꓲ ꓗꓪ ꓕꓱ ꓡꓱ ꓐꓯ ꓔ ꓥ꓿ ꓖꓳ ꓡꓱ ꓠꓬꓲ ꓪꓴ-ꓢ ꓦꓲ ꓐꓬꓱ ꓜꓶꓽ ꓢꓲ ꓠꓲ ꓟꓴꓽ ꓗꓪ ꓗꓪ ꓙꓰ ꓢꓴ ꓢ ꓣꓳ ꓔꓯ ꓟꓳꓸ ꓠꓬꓲꓸ ꓟꓲ ꓟꓶꓽ ꓘꓶꓽ ꓗꓪ ꓣꓳ ꓕꓱ ꓡꓱ ꓐꓰ ꓙꓻ ꓡꓯꓽ ꓘꓳ ꓠꓲꓹ ꓫꓵˍ ꓥ꓿ ꓬꓲ ꓪꓴꓸ ꓕꓲ ꓣꓳ ꓪꓴ-ꓢ ꓦꓲ ꓐꓬꓱ ꓜꓶꓽ ꓢꓲ ꓠꓲ ꓟꓴꓽ ꓗꓪ ꓗꓪ ꓙꓰ ꓢꓴ ꓠꓬ ꓬꓲꓼ ꓠꓽ ꓥ ꓡꓳ ꓥ꓿ ꓕꓱ ꓟ ꓔꓯ ꓵ ꓠꓹ ꓟ ꓐꓱ ꓶ ꓠꓬ ꓬꓲ ꓚꓰꓸ ꓪꓴꓸ ꓕꓳ ꓶ 5 ꓕꓱ 21 ꓝꓲꓸ ꓗꓪ ꓐꓰ 24 ꓝꓲꓸ ꓗꓪ ꓕꓱ ꓡꓱ ꓐꓯˍ꓿ ꓬꓲꓼ ꓠꓽ ꓠꓬ 65 ꓘꓳꓼ ꓙꓳˍ ꓕꓯ ꓟ-ꓕꓴ-ꓢ-ꓡ ꓔꓯ ꓦꓵꓻ ꓟꓶˍ ꓡꓳ꓿ ꓟ-ꓕꓴ-ꓢ-ꓡ ꓔꓯ ꓦꓵꓻ ꓟꓶ ꓗꓷ ꓗꓸ ꓠꓯꓸ ꓬꓲꓼ ꓠꓽ ꓠꓬ ꓪꓴ-ꓢ ꓐꓰ 300 ꓘꓳꓼ ꓙꓻ ꓡꓯꓽ ꓘꓳ ꓢꓲ ꓠꓬꓲ ꓜꓽ ꓦꓵꓻ ꓠꓵ ꓦꓵꓻˍ ꓢꓰꓽ ꓡꓳ꓿ ꓬꓲꓼ ꓠꓽ ꓕꓲ ꓤꓶꓻ ꓡꓱꓸꓼ ꓠꓬ 365 ꓘꓳꓼ ꓥ ꓡꓳ꓿ ꓬꓲꓼ ꓠꓽ ꓠꓬ ꓕꓲ ꓤꓶꓻ ꓡꓱꓸꓼ ꓪꓴ-ꓢ ꓠꓲꓹ ꓡꓶꓽ ꓛꓳˍ ꓡꓳ꓿ ꓖꓳ ꓡꓱ ꓢꓲ ꓪꓴ-ꓢ ꓡꓰ ꓬꓲ ꓔꓯ ꓧꓳꓽ ꓔꓯꓹ ꓙꓰˍ ꓠꓬꓲ ꓧꓪ ꓟꓽ ꓟꓳꓻ ꓗꓷ ꓡꓰꓳ꓿ ꓖꓳ ꓡꓱ ꓠꓬꓲ ꓕꓱ ꓗꓪ ꓪꓴ-ꓢ ꓬꓲ ꓦꓲ ꓐꓬꓱ ꓜꓶꓽ ꓢꓲ ꓠꓲ ꓟꓴꓽ ꓗꓪ ꓗꓪ ꓙꓰ ꓢꓴ ꓬꓲ ꓪꓴꓸ ꓕꓲ ꓣꓳ ꓠꓬ ꓬꓲꓼ ꓠꓽ ꓥ ꓡꓳ ꓐꓯˍ ꓥ꓿ ꓬꓲꓼ ꓠꓽ ꓐꓯˍ ꓟ ꓬꓲ ꓟꓸ ꓟꓲ ꓠꓬ ꓔꓲ ꓖꓶꓳ ꓐꓱ ꓫꓵꓽ ꓬꓲ ꓟꓸ ꓟꓲ ꓕꓱ ꓡꓱ ꓙꓳˍ ꓐꓷ꓿ ꓬꓲꓼ ꓠꓽ ꓠꓬ ꓬꓲ-ꓡꓲ ꓐꓯˍ ꓟ ꓬꓲ ꓤ ꓥꓳ ꓐꓯˍ ꓥ꓿ ꓢꓲꓽ ꓫꓬ ꓕꓳ ꓶ ꓗꓪ ꓚꓲ ꓚ ꓠꓬꓲ ꓕꓯ ꓠꓴꓽ ꓪꓽ ꓗꓪ ꓐꓰ ꓐꓯ ꓕꓯ ꓠꓴꓽ ꓪꓽ ꓬꓲ ꓒꓲꓼ ꓬꓯꓼˍ ꓐꓷ ꓕꓰ꓿ ꓖꓳ ꓡꓱ ꓠꓬꓲ ꓬꓲꓼ ꓠꓽ ꓫꓵꓽ ꓚ ꓟ ꓕꓲ ꓝꓲ ꓡꓰ ꓕꓲ ꓝꓲ ꓗꓪ ꓑꓲ ꓡ ꓕꓯ ꓠꓴꓽ ꓪꓽ ꓦꓬꓼ ꓠꓬꓲ ꓗꓪ ꓑꓲ ꓥ ꓟꓲ ꓪꓴ-ꓢ ꓔꓯ ꓙꓳ ꓒꓵꓽˍ ꓟ ꓪꓴ-ꓢ ꓔꓯ ꓠꓲꓹ ꓠꓵˍ ꓟ ꓖꓳ ꓡꓱ ꓔꓲ ꓙꓳˍ ꓐꓷ꓿ ꓬꓲ ꓒꓲꓼ ꓪꓴ-ꓢ ꓔꓯ ꓙꓳ ꓒꓵꓽ ꓗꓷˍ ꓟ ꓡꓰ ꓐꓰ ꓬꓲ ꓒꓲꓼ ꓪꓴ-ꓢ ꓚꓱꓹ ꓗꓪ ꓚ ꓗꓷˍ ꓟ ꓡꓰ ꓐꓰ ꓠꓴꓽ ꓪꓽ ꓥ ꓟꓲ ꓖꓳ ꓡꓱ ꓚ ꓗꓷˍ ꓟ ꓔꓯ ꓕꓱ ꓡꓱ ꓡꓳꓸ ꓟꓳˍ꓿ ꓖꓳ ꓟ ꓐꓴ ꓓꓴ ꓕꓱ ꓡꓱ ꓫꓵꓽ ꓟꓲ ꓠꓯ ꓗꓪ ꓘꓶꓻ ꓡꓶꓽ ꓓꓴ ꓐꓯ ꓟꓴ ꓘꓶꓽ ꓟ ꓗꓪ ꓐꓰ ꓥ ꓟꓲ ꓠꓴꓽ ꓪꓽ ꓕꓲ ꓦꓲ ꓥ ꓟꓲ ꓕꓱ ꓡꓱ ꓡꓲ ꓙꓰˍ ꓟ ꓥꓳ ꓥ꓿ ꓖꓳ ꓡꓱ ꓠꓬꓲ ꓢꓲꓽ ꓫꓬ ꓕꓳ ꓶ ꓗꓪ ꓣꓳ ꓡꓳꓸ ꓠꓬꓲ ꓕꓯ ꓠꓬꓲ ꓬꓲꓼ ꓠꓽ ꓠꓬꓲ ꓕꓲ ꓤꓶꓻ ꓡꓰ ꓪꓴ-ꓢ ꓐꓰ ꓫꓱꓽˍ ꓡꓳ ꓐꓯˍ꓿ ꓪꓴ-ꓢ ꓐꓰ ꓫꓱꓽˍ ꓡꓳ ꓐꓯˍ ꓠꓬꓲ ꓪꓴ-ꓢ ꓠꓲꓹ ꓡꓶꓽ ꓛꓳˍ ꓟ ꓔꓯ ꓐꓯˍ ꓫꓵꓽ ꓥꓳ꓿ ꓢ ꓦꓬꓼ ꓧꓳꓽ ꓛꓱꓽ ꓗꓷ ꓥ ꓟꓲ ꓡꓯꓽ ꓫꓵ ꓪꓴ-ꓢ ꓚꓱꓹ ꓗꓪ ꓪꓴ-ꓢ ꓠꓲꓹ ꓡꓶꓽ ꓗꓪ ꓡꓯꓽ ꓫꓵ ꓕꓱ ꓡꓱ ꓫꓱꓽ ꓝꓸ ꓙꓰˍ ꓡꓳ ꓐꓯˍ꓿ ꓖꓳ ꓡꓱ ꓠꓬꓲꓸ ꓟꓲ ꓣꓳ ꓪꓴ-ꓢ ꓤ ꓠꓱ ꓐꓴ ꓮ ꓡꓲ ꓕꓲ ꓣꓳ ꓥ ꓟꓲ ꓣꓳ ꓠꓬ ꓕꓲ ꓐꓱ ꓛꓲ ꓤ ꓮ ꓡ ꓠꓴꓽ ꓞꓲ ꓘꓴ ꓞꓲ ꓦ ꓡꓱ ꓢꓲ ꓠꓽ ꓟꓽ ꓐꓯˍ ꓟ ꓕꓲ ꓜꓶꓻ ꓡꓱꓸꓼ ꓙꓲ ꓠ ꓓꓳ ꓫꓵꓽ ꓟꓲꓽ ꓐꓬꓱꓽ ꓘꓶꓽ ꓕꓲ ꓟ ꓥ ꓐꓷ ꓥ꓿ ꓬꓲꓼ ꓠꓽ ꓠꓬꓲ ꓕꓲ ꓜꓶꓻ ꓡꓱꓸꓼ ꓪꓴ-ꓢ ꓐꓰ ꓫꓱꓽˍ ꓡꓳ ꓕꓱ ꓡꓱ ꓐꓯˍ ꓥ꓿ ꓖꓳ ꓟ ꓑꓶꓸ ꓓꓴ ꓕꓱ ꓗꓪ ꓡꓳꓸ ꓠꓬꓲ ꓕꓯ ꓠꓬ ꓬꓲꓼ ꓤ ꓠꓬꓲ ꓤ ꓐꓴ ꓣꓳ ꓥ ꓟꓲ ꓕꓲ ꓜꓶꓻ ꓡꓱꓸꓼ ꓪꓴ-ꓢ ꓔꓯ ꓫꓱꓽ ꓠꓹ ꓟ ꓪꓴ-ꓢ ꓠꓲꓹ ꓡꓶꓽ ꓙꓳˍ꓿ ꓟꓳꓸ ꓖꓶ ꓓꓴ ꓕꓳ ꓶ ꓠꓬꓲꓽ ꓕꓱ ꓞꓲ ꓕꓲ ꓝꓲꓸ ꓖꓳ ꓐꓯ ꓕꓯ ꓠꓬ ꓫꓵꓻ ꓗꓪ ꓛꓲ ꓙꓵꓻ ꓠꓲꓹ ꓙꓳ ꓠ ꓗꓹ ꓡꓳ ꓐꓯˍ꓿ ꓖꓳ ꓡꓱ ꓠꓬꓲ ꓪꓴ-ꓢ ꓚꓱꓹ ꓕꓱ ꓟ ꓠꓬ ꓪꓴꓸ ꓔꓴ ꓕꓲ ꓠꓬꓲ ꓗꓪˍ ꓟꓲ ꓙꓵꓻ ꓠꓲꓹ꓾ ꓔꓱꓹ ꓫꓵ ꓗꓪ ꓒꓲꓼ ꓐꓲ ꓡ ꓥ ꓟꓲ ꓙꓵꓻ ꓠꓲꓹ꓾ ꓡꓳꓹ ꓬꓲ ꓗꓪ ꓛꓲ ꓥ ꓟꓲ ꓙꓵꓻ ꓠꓲꓹ ꓗꓪ ꓐꓰ ꓙꓵꓻ ꓠ ꓔ ꓪꓳ ꓫꓵꓽ ꓕꓲ ꓟ ꓥ ꓐꓷ ꓐꓰ ꓕꓱ ꓡꓱ ꓡꓳꓸ ꓟꓳ ꓓ ꓥ꓿ ꓮ ꓟꓶ ꓟꓲ ꓠꓯ ꓗꓪ ꓔꓶ ꓢꓴ ꓥ ꓟꓲ ꓕꓲ ꓕꓱ ꓔꓶ ꓢꓲ ꓠꓽ ꓟꓽ ꓙꓵꓻ꓿ ꓡꓯꓼ ꓫꓵ ꓡꓯꓼ ꓫꓵ ꓔꓶ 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 ꓡꓳꓹ ꓬꓲ ꓗꓪ ꓛꓲ ꓔꓶ ꓕꓽ ꓢꓲ ꓠꓲ ꓠꓴ ꓠꓻ ꓐꓽ ꓕꓲ ꓥ꓾ ꓠꓻ ꓐꓽ ꓠꓬꓲꓽ ꓥ꓾ ꓠꓻ ꓐꓽ ꓢ ꓥ ꓕꓱ ꓡꓱ ꓢꓪꓸ ꓖꓶ ꓡ ꓪꓳ ꓫꓵꓽ ꓥ ꓐꓷˍ ꓥ꓿ ꓖꓳ ꓡꓱ ꓠꓬꓲ ꓬꓲꓼ ꓠꓽ ꓥ ꓟꓲ ꓕꓲ ꓤꓶꓻ ꓡꓰ ꓪꓴ-ꓢ ꓐꓰ ꓛꓳ ꓫꓱꓽ ꓗꓷˍ ꓡꓳ ꓐꓯˍ ꓟ ꓠꓬ ꓪꓴ-ꓢ ꓔꓯ ꓟꓽ ꓟꓳꓻ ꓕ ꓑꓳꓸ ꓕꓱ ꓡꓱ ꓫꓱꓽ ꓙꓰˍ ꓐꓷ꓿ ꓖꓳ ꓡꓱ ꓠꓬꓲ ꓮꓽ ꓢꓳꓸ ꓣꓳ ꓵ ꓗꓷ ꓟ ꓠꓯꓸꓼ ꓗꓪ ꓕꓲ ꓤꓶꓻ ꓡꓰ ꓪꓴ-ꓢ ꓐꓰ ꓫꓱꓽ ꓗꓷˍ ꓠꓬꓲ ꓬꓲ ꓔꓯ ꓪꓴ-ꓢ ꓡꓰ ꓧꓳꓽ ꓔꓯꓹ ꓙꓰˍ ꓠꓬꓲ ꓬꓲ ꓔꓯ ꓟꓽ ꓟꓳꓻ ꓗꓷ ꓡꓰꓳ ꓐꓰ ꓟꓸ ꓟꓲ ꓘꓳꓽ ꓗꓪ ꓕꓱ ꓡꓱ ꓐꓯ ꓔ ꓟ ꓐꓯ ꓘꓶꓽ ꓙꓳˍ ꓥ꓿ ꓦꓲ-ꓐꓬꓱ ꓕꓳ ꓶ ꓞꓲ ꓔꓲꓸ ꓕꓱ ꓥꓪꓽ ꓝꓲꓸ ꓗꓪ ꓡꓳꓸ ꓠꓬꓲ ꓕꓯ ꓠꓬꓲ ꓬꓲꓼ ꓠꓽ ꓠꓬ ꓙꓵꓻ ꓠꓲꓹ ꓗꓪ ꓐꓰ ꓫꓱꓽˍ ꓟ ꓑꓶꓸ ꓓꓴ ꓟꓽ ꓫꓵ ꓫꓵ ꓛꓵꓽ ꓔꓯꓹ ꓙꓰˍ ꓡꓳ꓿ ꓬꓲ ꓔꓯ ꓪꓴ-ꓢ ꓡꓰ ꓧꓳꓽ ꓔꓯꓹ ꓙꓰˍ ꓠꓬꓲ ꓟꓽ ꓟꓳꓻ ꓗꓷ ꓡꓰꓳ ꓕꓱ ꓡꓱ ꓐꓯˍ꓿ ꓖꓳ ꓡꓱ ꓠꓬꓲ ꓬꓲꓼ ꓤ ꓠꓬꓲ ꓤ ꓐꓴ ꓪꓴ-ꓢ ꓤ ꓠꓱ ꓕꓲ ꓣꓳ ꓐꓰ ꓠꓬ ꓙꓵꓻ ꓠꓲꓹ ꓗꓪ ꓐꓰ ꓙꓵꓻ ꓠ ꓗꓹ ꓫꓵꓽ ꓥ ꓐꓷ꓿ ꓦꓲ ꓠꓲꓹ ꓦꓬꓼ ꓠꓬꓲ ꓗꓪ ꓥ ꓟꓲ ꓙꓵꓻ ꓠꓲꓹ ꓗꓪ ꓐꓰ ꓫꓱꓽ ꓠ ꓗꓹ ꓐꓷ꓿ ꓟꓳ-ꓫꓲ ꓙꓵꓽ ꓗ ꓠꓯꓸꓼ ꓗꓪ ꓔꓬ ꓢꓴ ꓥ ꓟꓲ ꓙꓵꓻ ꓠꓲꓹ ꓗꓪ ꓐꓰ ꓙꓰ ꓠ ꓗꓹ ꓐꓷ꓿ ꓠꓬꓲꓸ ꓟꓲ ꓣꓱꓽ ꓛꓰ ꓦꓬꓼ ꓠꓬꓲ ꓠꓯꓸꓼ ꓗꓪ ꓔꓬ ꓢꓴ ꓥ ꓟꓲ ꓙꓵꓻ ꓠꓲꓹ ꓗꓪ ꓐꓰ ꓙꓰ ꓠ ꓔ ꓪꓳ ꓫꓵꓽ ꓥ ꓐꓷˍ꓿ ꓖꓳ ꓟ ꓐꓴ ꓓꓴ ꓣꓳ-ꓟ ꯊꓳ 10 ꓕꓱ 9 ꓝꓲꓸ ꓐꓰ 10 ꓝꓲꓸ ꓗꓪ ꓐꓯ ꓠꓬ ꓣꓳ ꓟꓷꓽ ꓠꓷꓹ ꓟ ꓠꓬ ꓬꓰ-ꓢꓴ ꓠꓬ ꓢꓲ ꓒꓽ ꓥꓳ ꓐꓰ ꓣꓷꓠꓸ ꓢꓲ ꓙꓵꓻ ꓠ ꓔ ꓥ ꓐꓯˍ꓿ ꓝꓮꓲ ꓠꓬ ꓣꓳ ꓠꓲꓹ ꓟ ꓗꓪ ꓠꓬ ꓬꓰ-ꓢꓴ ꓙꓲ-ꓢꓴ ꓔꓯ ꓠꓬ ꓫꓵꓻ ꓗꓪ ꓐꓰ ꓢꓯꓸ ꓡ ꓞꓳ ꓐꓰ ꓣꓳ ꓕꓱ ꓡꓱ ꓙꓵꓻ ꓕꓯ ꓠꓬ ꓢꓯꓼ ꓟꓬ ꓝꓸ ꓟꓶˍ ꓡꓳ ꓕꓱ ꓡꓱ ꓐꓯˍ꓿ ꓖꓳ ꓡꓱ ꓠꓬꓲ ꓟꓷꓽ ꓠꓷꓹ ꓥ ꓟꓲ ꓠꓲꓹ ꓟ ꓥ ꓟꓲ ꓣꓳ ꓠꓬ ꓡꓳꓹ ꓬꓲ ꓗꓪ ꓛꓲ ꓕꓱ ꓡꓱ ꓐꓰ ꓣꓷꓠꓸ ꓢꓲ ꓖꓳ ꓡꓱ ꓙꓵꓻ ꓠ ꓗꓹ ꓪꓳ ꓫꓵꓽ ꓬꓲ ꓟꓸ ꓟꓲ ꓕꓲ ꓟ ꓥ ꓐꓷˍ ꓥ꓿ ꓖꓳ ꓡꓱ ꓠꓬꓲ ꓮ ꓡꓲ ꓕꓲ ꓜꓲ ꓗꓪ ꓔꓬ ꓢꓴ ꓔꓯˍ ꓟꓲ ꓪꓴ-ꓢ ꓐꓰ ꓫꓱꓽˍ ꓕꓯ ꓠꓬ ꓪꓴ-ꓢ ꓬꓲ ꓠꓲꓹ ꓒꓴˍ ꓟ ꓥ ꓡꓳ꓿ ꓖꓳ ꓟ ꓑꓶꓸ ꓓꓴ ꓬꓲꓼ ꓠꓽ ꓔꓯ ꓪꓴ-ꓢ ꓠꓲꓹ ꓒꓴˍ ꓟ ꓑꓶꓸ ꓓꓴ ꓬꓲꓼ ꓠꓽ ꓠꓬ ꓟꓴꓽ ꓗꓪ ꓗꓪ ꓓꓯ ꓙꓰꓳ ꓐꓰ ꓣꓳ ꓕꓱ ꓡꓱ ꓢꓷꓸ ꓪ ꓓꓻˍ ꓟ ꓥꓳ꓿ ꓠꓬꓲꓸ ꓟꓲ ꓣꓳ ꓦ ꓡꓱ ꓢꓴ ꓐꓴ ꓥ ꓟꓲ ꓬꓲꓼ ꓤ ꓠꓬꓲ ꓤ ꓐꓴ ꓕꓱ ꓟ ꓔꓯ ꓣꓳ ꓙꓵꓻ ꓢꓲ ꓙꓰ ꓔꓬ ꓟ ꓥꓳ꓿ ꓬꓲꓼ ꓠꓽ ꓠꓬ ꓡ ꓢꓲ ꓠꓯ ꓮ ꓠꓯ ꓠꓴ ꓣꓳ ꓠꓬ ꓛꓱꓽ ꓫꓬꓹ ꓫꓵꓹ ꓟꓽ ꓙꓳˍ ꓟ ꓔꓯ ꓥꓳ ꓐꓯ ꓠꓬ ꓥ꓿ ꓬꓲꓼ ꓠꓽ ꓠꓬ ꓡ ꓢꓲ ꓠꓲ ꓮ ꓠꓯ ꓠꓴ ꓣꓳ ꓠꓬ ꓛꓱꓽ ꓫꓬꓹ ꓫꓵꓹ ꓟꓽ ꓟꓳꓻ ꓐꓯ ꓢꓲ ꓬꓲꓼ ꓠꓽ ꓬꓲꓼ ꓡ ꓚꓰꓼ ꓐꓯ ꓠꓬ ꓠꓴ ꓐꓯ ꓙꓵꓻ ꓠꓲꓹ ꓫꓵˍ ꓮꓽ ꓟ ꓡꓰ ꓙꓵꓻ ꓠꓲꓹ ꓫꓵ꓿ ꓬꓲꓼ ꓠꓽ ꓡꓰ ꓕꓱ ꓡꓱ ꓐꓯˍ ꓡꓯ ꓣꓳ ꓡꓰ ꓮꓽ ꓟ ꓡꓰ ꓙꓵꓻ ꓠꓲꓹ ꓟꓽ ꓫꓵ꓿ ꓖꓳ ꓡꓱ ꓟꓲ ꓬꓲꓼ ꓠꓽ ꓠꓬꓲ ꓙꓰ ꓗꓷꓳ ꓐꓯ ꓙꓰ ꓗꓷ ꓟ ꓡꓰ ꓟꓽ ꓞꓲ ꓬꓲ ꓔꓯ ꓟꓽ ꓟꓳꓻ ꓐꓯ ꓟꓽ ꓟꓳꓻ ꓡꓰ ꓗꓪ ꓙꓰˍ ꓪꓴ-ꓢ ꓟꓵꓽ ꓗꓪ ꓙꓰꓳ꓾ ꓪꓴ-ꓢ ꓡꓰ ꓬꓲ ꓔꓯ ꓧꓳꓽ ꓔꓯꓹ ꓙꓰꓳ ꓕꓱ ꓡꓱ ꓐꓯˍ ꓥ꓿ ꓖꓳ ꓟ ꓑꓶꓸ ꓓꓴ ꓬꓲꓼ ꓠꓽ ꓗꓪ ꓐꓰ ꓣꓳ ꓔꓯ ꓢꓲ ꓒꓽ ꓬꓰ-ꓢꓴ ꓙ ꓖꓴ ꓥ ꓠꓬ ꓟꓴꓽ ꓗꓪ ꓗꓴꓷꓼ ꓙ ꓖꓴ ꓟꓴꓽ ꓗꓪ ꓦꓲ ꓙꓳˍ ꓟ ꓟꓸ ꓟꓲ ꓕꓱ ꓡꓱ ꓐꓯ ꓟꓸ ꓖꓶ ꓡ ꓟ ꓑꓶꓸ ꓓꓴ ꓮꓽ ꓘꓶꓸ ꓠꓲꓹ ꓗꓪ ꓫꓵ ꓓꓴ ꓙꓳˍ꓿ ꓖꓳ ꓡꓱ ꓠꓬꓲ ꓬꓲꓼ ꓠꓽ ꓠꓬ ꓪꓴ-ꓢ ꓬꓲ ꓦꓲ ꓐꓬꓱꓼ ꓗꓪ ꓐꓰ ꓟꓴꓽ ꓗꓪ ꓕꓯꓽ ꓢꓲ ꓗꓪ ꓓꓯ ꓙꓰˍ ꓟ ꓡꓰ ꓐꓰ ꓢ ꓖꓶ ꓣꓳ ꓥ ꓟꓲ ꓬꓲꓼ ꓠꓽ ꓡꓰ ꓐꓰ ꓐꓬꓱꓽ ꓙꓰˍ ꓟ ꓦꓬꓼ ꓠꓬꓲ ꓙꓳˍ ꓥꓳ ꓐꓯˍ ꓟ ꓔꓯ ꓕꓽ ꓟꓲ ꓡꓰ ꓝꓲ꓿ ꓠꓬꓲ ꓘꓶꓻ ꓕꓲ ꓘꓶꓻ ꓣꓳ ꓵ ꓠꓹ ꓟ ꓐꓱ ꓶ ꓠꓬ ꓪꓴ-ꓢ ꓐꓬꓱ ꓦꓲ ꓗꓪ ꓐꓰ ꓐꓬꓱ ꓙꓰ ꓢꓴ ꓠꓬꓲꓽ ꓣꓳ ꓕꓲ ꓣꓳ ꓠꓬ ꓬꓲ-ꓡꓲ-ꓬ ꓥ ꓡꓳ꓿ ꓥ ꓬꓲ-ꓡꓲ-ꓬ ꓕꓱ ꓟ ꓠꓯꓸ ꓵ ꓠꓹ ꓟ ꓐꓱ ꓶ ꓠꓬ ꓠꓬꓲꓽ ꓪ ꓔꓲ ꓕꓳ ꓶ 2 ꓕꓱ 11 ꓝꓲꓸ ꓗꓪ ꓕꓱ ꓡꓱ ꓐꓯˍ꓿ ꓬꓲ ꓪꓽ ꓕꓱ ꓡꓱ ꓫꓸ ꓕꓱ ꓕꓱ ꓡꓱ ꓙꓰ ꓔꓬ ꓕꓯ ꓞꓼ ꓐꓰ ꓬꓲ ꓪꓽ ꓠꓬꓲꓽ ꓗꓴꓸ ꓚꓬꓸ ꓗꓪ ꓮꓸ ꓔꓳꓸ ꓮꓸ ꓟꓴꓽ ꓡꓰ ꓖꓳ ꓔꓬ ꓟ ꓮꓸ ꓔꓳꓸ ꓖꓽ ꓡꓲꓽ ꓬꓯꓼ ꓡ ꓢꓲ ꓟꓲꓽ ꓦꓲ ꓪꓳꓻ ꓡꓳ ꓐꓰ ꓬꓲ-ꓡꓲ-ꓬ ꓔꓯ ꓛꓵꓽ ꓔꓯꓹ ꓙꓰˍ ꓡꓳ ꓕꓱ ꓡꓱ ꓐꓯˍ꓿ ꓬꓲ-ꓡꓲ-ꓬ ꓠꓬ ꓮꓽ ꓠꓱ ꓕꓯ ꓟꓳ-ꓫꓲ ꓙꓵꓽ ꓗ ꓠꓯꓸꓼ ꓗꓪ ꓢꓯꓸ ꓔꓬ ꓗꓷ ꓟ ꓪꓴ-ꓢ ꓬꓲ ꓟꓷꓽ ꓠꓷꓹ ꓝꓸ ꓢꓴ ꓕꓲ ꓣꓳ ꓥꓳ꓿ ꓔꓱ ꓗꓪ ꓕꓲ ꓚ ꓟꓲ ꓕꓳ ꓶ 8 ꓕꓱ 27 ꓗꓪ ꓐꓯ ꓕꓯ ꓠꓬ ꓬꓲ-ꓡꓲ-ꓬ ꓠꓬ ꓐꓲ ꓠꓬꓲ ꓟꓲ ꓪꓴꓽ ꓢꓴ ꓥ ꓢꓲ ꓠꓬꓲ ꓕꓲ-ꓫꓲ-ꓐ ꓗꓪ ꓔꓬ ꓢꓴ ꓥꓳ ꓕꓱ ꓡꓱ ꓐꓯˍ꓿ ꓦꓬꓼ ꓠꓬꓲ ꓖꓳ ꓕꓲ ꓝꓲꓸ ꓠꓬ ꓮ ꓟꓬ ꓟꓽ ꓞꓲ ꓦꓰꓼ ꓟꓷꓼˍ ꓟ ꓕꓲ ꓝꓲꓸ ꓑꓰꓸ ꓑꓰꓸ ꓙꓳ ꓡꓰ ꓠꓲ ꓪꓴꓻ ꓟꓴꓽ ꓟꓽ ꓓꓻ ꓫꓵꓽ꓿ ꓮꓸ ꓫꓵ ꓐꓴ ꓓꓴ ꓬꓲ-ꓢꓷ-ꓡꓰ ꓐꓴ ꓮꓽ ꓙꓵ ꓠꓬ ꓪꓴ-ꓢ ꓗꓪ ꓐꓰ ꓧꓹ ꓙꓰ ꓖꓴˍ꓾ ꓪ ꓔꓲ ꓐꓴ ꓥ ꓟꓲ ꓪꓴ-ꓢ ꓔꓯ ꓧꓹ ꓙꓰ ꓖꓴˍ ꓐꓴ ꓓꓴ ꓪꓴ-ꓢ ꓗꓪ ꓐꓰ ꓕꓱ ꓡꓱ ꓫꓵꓽ ꓬꓲ ꓪꓽ ꓔꓯ ꓜꓻ ꓦꓰꓼ ꓟꓷꓼˍ ꓟ ꓦꓰꓼ ꓟꓷꓼ ꓘꓳ ꓓꓽ ꓟ ꓓꓳ ꓡ ꓝꓲˍ꓿ ꓬꓲꓼ ꓤ ꓠꓬꓲ ꓤ ꓐꓴ ꓟꓲ ꓠꓯ ꓗꓪ ꓦꓰꓼ ꓟꓷꓼ ꓘꓳ ꓓꓳˍ ꓟ ꓟꓲ ꓙꓳˍ꓿ ꓖꓳ ꓡꓱ ꓟꓲ ꓕꓱ ꓟ ꓠꓽ ꓪꓴ-ꓢ ꓡꓰ ꓟꓸ ꓙꓽˍ ꓟ ꓕꓲ ꓔꓱꓹ ꓥ ꓐꓷ꓿ ꓮꓽ ꓠꓱ ꓬꓲ-ꓢꓷ-ꓡꓰ ꓡ ꓞꓳ ꓔꓯ ꓪꓴ-ꓢ ꓡꓰ ꓟꓸ ꓙꓽˍ ꓟ ꓠꓬ ꓮꓽ ꓟꓬꓹ ꓔꓱꓹ ꓙꓳˍ ꓥ꓿ ꓜꓻ ꓦꓰꓼ ꓟꓷꓼ ꓢꓲ ꓟꓸ ꓙꓽˍ ꓟ ꓐꓶꓽ ꓟꓵꓽ ꓢꓴ ꓡ ꓢꓲ ꓓꓶꓽ ꓡ ꓢꓲ ꓪꓽ ꓡꓰ ꓚꓳ ꓑꓸ ꓠꓵˍ ꓟ ꓚꓬ ꓑꓴ ꓚꓬ ꓔꓷꓹ ꓜꓻ ꓟꓲꓽ ꓬꓰ ꓡꓰ ꓜꓻ ꓟꓽ ꓓꓳ ꓡ ꓚꓬ ꓑꓴ ꓡꓰ ꓜꓽ ꓖꓴˍ ꓟ ꓬꓲ ꓞꓲ ꓫꓵꓽ ꓕꓱ ꓡꓱ ꓬꓲ-ꓢꓷ-ꓡꓰ ꓐꓴ ꓔꓯ ꓟꓸ ꓙꓽˍ ꓟ ꓕꓱ ꓡꓱ ꓚꓱꓹ ꓬꓰ꓿ ꓕꓱ ꓟ ꓮꓽ ꓙꓵ ꓠꓬꓲ ꓪꓴ-ꓢ ꓚꓱꓹ ꓗꓪ ꓒꓳꓹ ꓬꓲꓼ ꓡ ꓠꓹ ꓟ ꓐꓱ ꓬꓲ ꓪꓴ-ꓢ ꓡꓰ ꓪꓴ-ꓢ ꓡꓰ ꓬꓲ ꓪꓽ ꓔꓯ ꓟꓸ ꓖꓶˍ ꓟ ꓥꓳ꓿ ꓖꓳ ꓡꓱ ꓟꓲ ꓕꓱ ꓗꓪ ꓪ ꓔꓲ ꓬꓰ ꓧ ꓪ ꓔꓲ ꓣꓱꓽˍ ꓟ ꓦꓬꓼ ꓠꓬꓲ ꓠꓯꓸꓼ ꓗꓪ ꓬꓲ-ꓡꓲ-ꓬ ꓥ ꓟꓲ ꓖꓳ ꓗꓪ ꓟꓷꓽ ꓠꓷꓹ ꓝꓸ ꓒ ꓥꓳ ꓕꓱ ꓡꓱ ꓐꓯˍ꓿ ꓖꓳ ꓟ ꓑꓶꓸ ꓓꓴ ꓮ ꓟꓬ ꓟꓽ ꓞꓲ ꓪꓴ-ꓢ ꓚꓱꓹ ꓗꓪ ꓧꓹ ꓙꓰˍ ꓟ ꓑꓶꓸ ꓓꓴ ꓪꓴ-ꓢ ꓠꓬ ꓬꓲ-ꓢꓷ-ꓡꓰ ꓟꓵꓽ ꓔꓯ ꓦꓰꓼ ꓟꓷꓼ ꓘꓳꓼ ꓓꓳ ꓝꓲˍ ꓕꓱ ꓡꓱ ꓐꓯˍ ꓥ꓿ ꓖꓳ ꓡꓱ ꓠꓬꓲ ꓦꓰꓼ ꓟꓷꓼ ꓘꓳꓼ ꓓꓳ ꓝꓲˍ ꓟ ꓠꓯꓸꓼ ꓗꓪ ꓗꓷ ꓡꓰ ꓥ ꓟꓲ ꓪꓴ-ꓢ ꓡꓰ ꓬꓲ-ꓡꓲ-ꓬ ꓔꓯ ꓖꓶ ꓜꓽˍ ꓡꓳ ꓐꓯˍ ꓥ꓿ ꓕꓲ ꓪ ꓔꓲ ꓕꓳ ꓶ 17 ꓕꓱ 1 ꓝꓲꓸ ꓐꓰ 7 ꓝꓲꓸ ꓗꓪ ꓡꓳꓸ ꓠꓬꓲ ꓕꓯ ꓪꓴ-ꓢ ꓠꓬ ꓮꓸ ꓠꓯ ꓓꓽ ꓟ ꓝꓲ ꓩꓴ ꓡ ꓢꓲ ꓠꓲ ꓑ ꓑ ꓐꓰ ꓧꓪꓽ ꓔꓯꓹ ꓖꓶ ꓡ ꓡꓳ ꓐꓯˍ꓿ ꓮ ꓠꓯ ꓮ ꓠꓯ ꓕꓱ ꓟ ꓠꓽ ꓮ ꓟꓬ ꓟꓽ ꓞꓲ ꓠꓵˍ ꓟ ꓕꓱ ꓫꓱꓽ ꓥꓳ ꓟ ꓑ ꓑ ꓡꓰ ꓮꓽ ꓘꓶꓸ ꓠꓵ ꓧꓪꓽ ꓡꓰ ꓬꓲ ꓮꓽ ꓘꓶꓸ ꓠꓵ ꓮ ꓠꓯ ꓠꓽ ꓕꓱ ꓡꓱ ꓔꓳꓸ ꓫꓱꓽ ꓥꓳ꓿ ꓖꓳ ꓡꓱˍ ꓟꓲ ꓪꓴ-ꓢ ꓬꓰˍ ꓟ ꓮꓽ ꓘꓶꓸ ꓓꓵꓽ ꓙꓽ ꓟꓶ ꓥ꓿ ꓮ ꓠꓯ ꓟꓷꓽ ꓠꓷꓹ ꓔꓯ ꓪꓴ-ꓢ ꓡꓰ ꓙꓲˍ ꓟ ꓟꓽ ꓢꓷ꓿ ꓮꓽ ꓠꓱ ꓓ-ꓠꓲ-ꓡꓲ ꓦꓬꓼ ꓠꓬꓲ ꓗꓪˍ ꓟꓲ ꓓ-ꓠꓲ-ꓡꓲ ꓔꓯ ꓟꓽ ꓘꓳꓼ ꓠꓹ ꓟ ꓪꓴ-ꓢ ꓡꓰ ꓡꓽ ꓢꓯꓹ ꓟꓷꓽ ꓠꓷꓹ ꓬꓲ ꓠ ꓘꓴ ꓔꓯ ꓡꓰ ꓙꓲˍ ꓟ ꓟꓽ ꓢꓷ꓿ ꓪꓴ-ꓢ ꓡꓰ ꓬꓰˍ ꓟ ꓠꓬ ꓓꓵꓽ ꓙꓽ ꓟꓶ ꓐꓯˍ ꓟ ꓠꓬ ꓕꓱ ꓟ ꓐꓴ ꓓꓴ ꓐꓱ ꓫꓵꓽ ꓥꓳ꓿ ꓥꓳ꓿ ꓪꓴ-ꓢ ꓠꓬ ꓮꓸ ꓠꓯ ꓓꓽ ꓟ ꓔꓯˍ ꓟꓲ ꓬꓲ ꓣꓱꓽˍ ꓐꓷ꓾ ꓥꓪꓸ ꓓꓽ ꓟ ꓔꓯˍ ꓟꓲ ꓬꓲ ꓣꓱꓽˍ ꓐꓷ꓾ ꓐꓶꓽ ꓦ ꓒꓴ ꓔꓯˍ ꓟꓲ ꓪꓴ-ꓢ ꓣꓱꓽˍ ꓟ ꓕꓱ ꓡꓱ ꓡꓳꓸ ꓟꓳ ꓓ ꓥ꓿ ꓖꓳ ꓡꓱ ꓠꓬꓲ ꓕꓱ ꓡꓱ ꓫꓵꓽ ꓫꓸ ꓘꓶꓻ ꓓꓴ ꓜꓻ ꓦꓰꓼ ꓟꓷꓼˍ ꓟ ꓦꓰꓼ ꓠꓬꓲ ꓠꓯꓸꓼ ꓗꓪ ꓠꓬ ꓬꓲ ꓪꓽ ꓜꓽ ꓓꓴ ꓟꓽ ꓙꓳ ꓕꓯ ꓢ ꓘꓳꓼ ꓐꓶꓽ ꓗꓪ ꓛꓲ ꓪꓴ-ꓢ ꓠꓬ ꓬꓲ ꓡꓽ ꓞꓳ ꓬꓲ-ꓡꓲ-ꓬ ꓔꓯ ꓖꓳ ꓡꓱ ꓦꓵꓻ ꓙ ꓗꓷˍ ꓐꓷ ꓥ꓿ ꓖꓳ ꓡꓱ ꓠꓬꓲ ꓖꓳ ꓗꓪ ꓡꓳꓸ ꓠꓬꓲ ꓕꓯ ꓠꓬ ꓕꓲ ꓪ ꓔꓲ ꓕꓳ ꓶ 17 ꓕꓱ 21 ꓐꓰ 24 ꓝꓲꓸ ꓗꓪ ꓡꓳꓸ ꓠꓬꓲ ꓕꓯ ꓪꓴ-ꓢ ꓠꓬ ꓢ-ꓡꓱ-ꓩꓴ ꓟꓵꓽ ꓗꓪ ꓟꓶꓽ ꓛꓵꓽ ꓟ ꓮꓽ ꓘꓶꓸ ꓙꓳˍ ꓥ ꓐꓯˍ꓿ ꓖꓳ ꓡꓱˍ ꓟꓲ ꓟꓶꓽ ꓛꓵꓽ ꓟ ꓮꓽ ꓘꓶꓸ ꓙꓳˍ ꓟ ꓟꓽ ꓝꓲ ꓮꓽ ꓟ ꓔꓯ ꓐ ꓢ-ꓡꓱ-ꓩꓴ ꓗꓪ ꓟꓶꓽ ꓛꓵꓽ ꓟ ꓔꓬ ꓗꓪ ꓝꓲ ꓩꓴ ꓗꓷˍ ꓐꓯˍ ꓬꓲ-ꓡꓲ-ꓬ ꓔꓯ꓿ ꓖꓳ ꓕꓯ ꓬꓲ-ꓡꓲ-ꓬ ꓟ ꓖꓪ ꓦꓰꓼ ꓟꓷꓼ ꓫꓵꓻ ꓪꓴ-ꓢ ꓚꓳ ꓑꓸ ꓟ ꓦꓰꓼ ꓟꓷꓼ ꓙꓰˍ ꓕꓯ ꓠꓯ ꓠꓴ ꓠꓬꓲ ꓟꓸ ꓡꓳ ꓮ ꓡꓲ ꓥ ꓐꓯ ꓕꓯ ꓮ ꓠꓯ ꓥꓪ ꓠꓬꓲ ꓟꓸ ꓡ ꓜꓽ ꓓꓴ ꓐ ꓮ ꓡꓲ ꓐꓯ ꓑ ꓑ ꓕꓲ ꓜꓽ ꓛꓲˍ ꓓꓰ ꓮꓽ ꓛꓬ ꓞꓷꓹ ꓔꓲˍ ꓡꓰ ꓙꓳˍ ꓟ ꓐꓯ ꓕꓯ ꓠꓲꓹ ꓞ ꓫꓬꓹ ꓠꓲꓹ ꓞ ꓫꓬꓹ ꓐꓯ ꓕꓯ ꓫꓬꓹ ꓢꓲ ꓠꓲ ꓬꓲ ꓔꓯ ꓖꓶ ꓜꓽ ꓬꓲ ꓠꓬꓲ ꓟꓸ ꓡ ꓖꓶ ꓜꓽ ꓖꓶ ꓕꓯ ꓠꓲ ꓪꓴ-ꓢ ꓠꓬ ꓢ ꓘꓳ ꓐꓶ ꓬꓲ ꓠꓬꓲ ꓟꓸ ꓡ ꓜꓽ ꓠꓹ ꓟ ꓑ ꓑ ꓖꓶ ꓮ ꓔꓯ ꓮꓽ ꓛꓬ ꓞꓷꓹ ꓮꓽ ꓛꓬ ꓞꓷꓹ ꓮ ꓔꓯ ꓕꓲ ꓟ ꓠꓽ ꓢ ꓘꓳ ꓐꓶ ꓜꓽ ꓪ ꓡꓰꓳ ꓐꓯˍ꓿ ꓪꓴ-ꓢ ꓠꓬ ꓮ ꓡꓲ ꓬꓰ ꓮ ꓡꓲ ꓟꓽ ꓢꓷ ꓬꓲ ꓤ ꓔꓯ ꓔꓱꓹ ꓠꓬ ꓮ ꓟ ꓪ ꓔꓯ ꓙꓳ ꓟ ꓮ ꓐꓯ ꓔꓯꓹ ꓡꓯ ꓐꓯ ꓔꓯ ꓮꓽ ꓛꓬ ꓞꓷꓹ ꓡꓰ ꓮ ꓟ ꓕꓱ ꓗꓪ ꓔꓯ ꓡꓴꓽ ꓢꓲ ꓐꓴ ꓢ ꓘꓳ ꓐꓶ ꓕꓱ ꓡꓱ ꓐꓰ ꓪꓴ-ꓢ ꓡꓰ ꓬꓲ ꓪꓽ ꓔꓯ ꓦꓵꓻ ꓙ ꓗꓷ ꓟ ꓔꓯ ꓡꓳꓸ ꓟꓳ ꓓ ꓥ꓿ ꓖꓳ ꓡꓱ ꓕꓯ ꓠꓬ ꓢ-ꓡꓱ-ꓩꓴ ꓟꓶ ꓛꓵꓽ ꓟ ꓬꓲ ꓤ ꓠꓬ ꓫꓱꓹ ꓙꓳ ꓕꓱ ꓬꓲ ꓠꓬ ꓟꓬ ꓟꓽ ꓞꓲ ꓦꓶ ꓡ ꓖ ꓠꓴ ꓔꓯ ꓕꓱ ꓗꓪ ꓥꓪ ꓠꓴ ꓔꓯ ꓟꓶ ꓝꓲ ꓠꓴ ꓕꓱ ꓗꓪ ꓡꓺꓳ ꓫꓵꓽ ꓥ꓿ ꓮ ꓡꓲ ꓬꓰ ꓥ ꓥꓪ ꓤ ꓟ ꓫꓱꓹ ꓡꓯ ꓐꓯ ꓕꓲ ꓖꓶ ꓕꓯ ꓠꓬ ꓬꓲ-ꓡꓲ-ꓬ ꓠꓬ ꓢ ꓧꓪꓹ ꓟꓳꓼ ꓢꓲ ꓠꓲ ꓪꓴ-ꓢ ꓔꓯ ꓪꓽ ꓘꓴ ꓗꓷ ꓕꓯ ꓠꓬ ꓤ ꓠꓱ ꓠꓬ ꓢꓯꓸ ꓬꓲꓼ ꓡꓺꓳ ꓕꓱ ꓡꓱ ꓐꓯˍ ꓥ꓿ ꓖꓳ ꓡꓱ ꓠꓬꓲ ꓬꓲ-ꓡꓲ-ꓬ ꓬꓰˍ ꓟ ꓓꓵꓽ ꓙꓽ ꓟꓶ ꓥ ꓓꓴ ꓥ ꓟꓲ ꓮꓽ ꓘꓶꓸ ꓓꓵꓽ ꓙꓽ ꓟꓶ ꓥ꓿ ꓬꓲ-ꓡꓲ-ꓬ ꓠꓬ ꓔꓯꓹ ꓛꓵꓽ ꓕꓲ ꓟ ꓡꓰ ꓐꓰ ꓐꓯ ꓕꓵꓼ ꓕꓲ ꓟ ꓡꓰ ꓐꓰ ꓟꓴ ꓥ꓿ ꓢ ꓧꓪꓹ ꓪꓴꓸ ꓗꓷ ꓕꓽ ꓮꓸ ꓔꓳꓸ ꓠꓲ ꓔꓶꓸ ꓢꓯꓸ ꓡ ꓟ ꓡꓰ ꓐꓰ ꓪꓴ-ꓢ ꓬꓲ ꓪꓽ ꓠꓬꓲˍ ꓟ ꓬꓲ ꓔꓯ ꓪꓴꓽ ꓡꓰ ꓢꓲ ꓠꓲ ꓤ ꓠꓱ ꓤ ꓠꓬ ꓢꓯꓸ ꓬꓲꓼ ꓡ ꓡꓳ ꓕꓱ ꓡꓱ ꓐꓯˍ꓿ ꓖꓳ ꓡꓱ ꓠꓬꓲ ꓬꓲ-ꓡꓲ-ꓬ ꓪꓴ-ꓢ ꓟꓬꓱꓽ ꓬꓰˍ ꓟ ꓓꓵꓽ ꓙꓽ ꓟꓶˍ ꓟ ꓮꓽ ꓘꓶꓸ ꓓꓵꓽ ꓙꓽ ꓟꓶˍ ꓥ ꓥ꓿ ꓖꓳ ꓕꓯ ꓣꓳ ꓢꓳꓸ ꓐꓯ ꓗꓷ ꓟ ꓡꓰ ꓐꓰ ꓬꓲ-ꓡꓲ-ꓬ ꓗꓷ ꓠꓯꓸ ꓛꓳ ꓞꓳ ꓠꓬꓲ ꓬꓲ-ꓡꓲ-ꓫꓬ꓿ ꓖꓳ ꓕꓯ ꓠꓬ ꓡꓯꓼ ꓫꓵ ꓡꓯꓼ ꓫꓵ ꓛꓳ ꓙꓰ ꓡꓯꓼ ꓫꓵ ꓡꓯꓼ ꓫꓵ ꓛꓳ ꓙꓰ ꓕꓯ ꓓꓳꓹ ꓐꓳ ꓠꓴ ꓕꓲ ꓗꓪ ꓛꓲ ꓠꓬꓲ ꓓꓳ ꓥ ꓙꓰꓳ ꓐꓯ ꓖꓶ ꓖꓳ ꓟ ꓬꓲ ꓮꓽ ꓘꓶꓸ ꓢꓷꓸ ꓐꓷˍ ꓬꓲ ꓪꓴꓸ ꓠꓶꓸ ꓮꓽ ꓘꓶꓸ ꓕꓲ ꓐꓷˍ ꓓꓰ ꓮ ꓕꓯ ꓠꓬ ꓟꓽ ꓩꓴ ꓠꓴ ꓗꓷ ꓠꓯꓸ ꓖꓼ ꓓꓴ ꓥ ꓐꓯꓳ꓿ ꓖꓳ ꓕꓯ ꓠꓬ ꓮ ꓡꓲ ꓐꓯˍ ꓥꓪ ꓢꓲ ꓒꓽꓳ ꓠꓴ ꓟꓶˍ ꓟ ꓡꓯꓼ ꓫꓴ ꓟ ꓝꓮꓲ ꓕꓲ ꓩꓴꓸ ꓠꓬꓲꓽ ꓩꓴꓸ ꓓꓴ ꓠꓵˍ ꓥ ꓐꓯꓳ꓿ ꓖꓳ ꓡꓱ ꓥ ꓠꓬ ꓠꓬꓲꓸ ꓟꓲ ꓥꓪ ꓛꓵꓽ ꓓꓯ ꓬꓰˍ ꓟ ꓟꓳꓻ ꓕꓲ ꓠꓬꓲ ꓠꓬ ꓠꓴ ꓠꓬ ꓡꓰ ꓖꓶ ꓟꓶˍ ꓥꓳ ꓐꓯ ꓕꓯ ꓮꓽ ꓢꓳꓸ ꓣꓳ ꓵ ꓗꓷ ꓟ ꓠꓯꓸꓼ ꓗꓪ ꓟꓶ ꓥ ꓕꓱ ꓗꓪ ꓟꓴꓽ ꓗꓪ ꓗꓪ ꓐꓰ ꓮꓸ ꓔꓳꓸ ꓮꓸ ꓟꓴꓽ ꓕꓲ ꓟ ꓖꓳ ꓗꓪ ꓖꓳ ꓕꓲˍ ꓟ ꓮꓸ ꓔꓳꓸ ꓖꓽ ꓡꓰ ꓬꓲꓼ ꓡ ꓢꓲ ꓠꓲ ꓟꓲꓽ ꓦꓲ ꓪꓳꓻ ꓡꓳ ꓗꓪ ꓐꓰ ꓬꓲ-ꓡꓲ-ꓬ ꓔꓯ ꓛꓵꓽ ꓔꓯꓹ ꓙꓰˍ ꓡꓳ ꓕꓱ ꓡꓱ ꓐꓯˍ꓿ ꓖꓳ ꓕꓯ ꓠꓬ ꓥꓪ ꓢꓲ ꓒꓽꓳ ꓪꓰ ꓘꓴ ꓖꓶ ꓕꓯ ꓠꓬ ꓮꓽ ꓢꓳꓸ ꓡꓰ ꓬꓲ ꓐꓴ ꓞꓲ ꓟ ꓛꓳ ꓦꓲ ꓡ ꓐꓴ ꓙꓳ꓿ ꓮ ꓡꓲ ꓗꓪ ꓙꓰ ꓓꓵꓽ ꓙ ꓟꓶ ꓓꓴ ꓬꓰˍ ꓟ ꓬꓲ-ꓡꓲ-ꓫꓸ ꓠꓬꓲ ꓬꓲ-ꓡꓲ-ꓬ ꓕꓲ ꓢꓲ ꓓꓵꓽ ꓙ ꓟꓶ ꓓꓴ ꓮꓸ ꓟꓬꓸ ꓟꓽ ꓞꓲ ꓠꓬꓲꓽ ꓝꓸ ꓓꓴ ꓶꓼ ꓤ ꓫꓱꓹ ꓤ ꓖꓶ ꓢꓲ ꓠꓲ ꓪꓴ-ꓢ ꓟꓲꓽ ꓗꓪ ꓕꓱ ꓡꓱ ꓮꓽ ꓘꓶꓸ ꓬꓰ ꓗꓷ ꓟ ꓥꓳ꓿ ꓗꓪ ꓐꓰ ꓠꓲꓹ ꓫꓵˍ ꓟ ꓮꓸ ꓫꓵ ꓥ꓿ ꓬꓲ-ꓡꓲ-ꓬ ꓔꓯ ꓠꓬ ꓪꓴ-ꓢ ꓬꓲ ꓟꓬꓱꓽ ꓣꓱꓽ ꓠꓹ ꓟ ꓐꓱ ꓬꓲ ꓝꓲꓸ ꓡꓳꓹ ꓬꓲ ꓝꓲꓸ ꓛꓲ ꓫꓵꓽ ꓟꓽ ꓥ ꓐꓯ ꓬꓲ ꓮꓽ ꓘꓶꓸ ꓬꓰ ꓢꓲ ꓠꓽ ꓔ ꓠꓯ ꓞꓲ ꓫꓬ ꓕꓳ ꓗꓪ ꓬꓲ ꓙꓬ ꓥꓳ ꓔꓳ ꓠꓲ ꓟꓳꓻ ꓠꓬꓲ ꓜꓲ ꓠꓲ ꓧꓳꓽ ꓙꓰˍ ꓟ ꓐꓯˍ ꓟ ꓟꓽ ꓥ꓿ ꓙꓬ ꓥꓳ ꓔꓳ ꓠꓲ ꓟꓴꓽ ꓗꓪ ꓧꓳꓽ ꓙꓰˍ ꓟ ꓐꓯˍ ꓟ ꓢꓯꓸ ꓙꓳˍ ꓥꓳ ꓡꓯ꓿ ꓖꓳ ꓡꓱ ꓟꓲ ꓪꓴ-ꓢ ꓡꓰ ꓬꓲ ꓔꓯ ꓕꓱ ꓡꓱ ꓛꓲ ꓤ ꓟꓲꓽ ꓬꓰ ꓠꓹ ꓟ꓾ ꓬꓲ-ꓢꓷ-ꓡꓰ ꓐꓰ ꓔꓯ ꓘꓶꓸ ꓖꓶ ꓠꓹ ꓟ꓾ ꓬꓲ-ꓢꓷ-ꓡꓰ ꓐꓰ ꓔꓯ ꓠꓬꓲꓸ ꓖꓶ ꓠꓹ ꓟ꓾ ꓔꓱꓹˍ ꓟ ꓪꓴ-ꓢ ꓕꓲ ꓣꓳ ꓢꓯꓸ ꓔꓬ ꓠꓹ ꓟ ꓬꓲ ꓪꓽ ꓔꓯ ꓟꓸ ꓖꓶˍ ꓘꓹ ꓟꓲ ꓡꓱ ꓪꓽ ꓚꓲ ꓗꓪ ꓥ ꓟꓲ ꓬꓲ-ꓡꓲ-ꓬ ꓠꓬ ꓓꓵꓽ ꓙ ꓟꓶ ꓓꓴ ꓪꓴ-ꓢ ꓔꓳꓸ ꓞꓰꓻ ꓡ ꓢꓲ ꓠꓲ ꓔꓲ ꓓꓴ ꓔꓯ ꓛꓴ ꓖꓴ ꓡꓰ ꓝꓲ꓿ ꓮꓽ ꓟꓬꓸ ꓫꓵꓽ ꓪꓴ-ꓢ ꓡꓰ ꓬꓰ꓿ ꓬꓲ-ꓢꓷ-ꓡꓰ ꓐꓴ ꓔꓯ ꓪꓴ-ꓢ ꓚꓱꓹ ꓗꓪ ꓐꓰ ꓓꓵꓽ ꓙ ꓒꓳꓹ ꓬꓲꓼ ꓡ ꓟ ꓕꓱ ꓡꓱ ꓬꓰˍ ꓟꓲ ꓬꓲ ꓪꓽ ꓓꓵꓽ ꓙ ꓒꓳꓹ ꓬꓲꓼ ꓡ ꓟ ꓫꓱ ꓔꓯ ꓠꓴ ꓟꓲꓽ ꓠꓬ ꓖꓴ ꓡꓰ ꓐꓯˍ ꓟ ꓫꓱ ꓫꓱ ꓪꓴ-ꓢ ꓡꓰ ꓕꓲ ꓠꓬꓲ ꓚꓸ ꓕꓯ ꓚꓵ ꓚꓵ ꓪꓴ-ꓢ ꓡꓰ ꓬꓲ ꓔꓯ ꓟꓴꓽ ꓗꓪ ꓗꓪ ꓛꓲ ꓔꓯ ꓙꓰꓳ ꓐꓰ ꓕꓱ ꓡꓱ ꓐꓯ ꓔ ꓟ ꓥꓳ ꓥ꓿ ꓬꓲꓼ ꓤ ꓠꓬꓲ ꓤ ꓐꓴ ꓠꓬꓲꓸ ꓟꓲ ꓕꓱ ꓗꓪ ꓬꓲ-ꓡꓲ-ꓬ ꓔꓯ ꓟꓴꓽ ꓗꓪ ꓗꓪ ꓛꓵꓽ ꓔꓯꓹ ꓙꓰˍ ꓟ ꓠꓬ ꓚꓵ ꓚꓵ ꓥꓳ꓿ ꓢꓲ ꓒꓽ ꓬꓰ-ꓢꓴˍ ꓐꓰ ꓥ ꓟꓲ ꓫꓸ ꓕꓱ ꓧꓪ ꓥ꓿ ꓟ-ꓕꓲ-ꓕꓳ 17 ꓕꓱ ꓗꓪ ꓥ ꓜꓳ ꓐꓳ ꓔ ꓪ ꓛꓲˍ꓿ ꓬꓲ-ꓡꓲ-ꓬ ꓐꓴ ꓟꓳ-ꓫꓲ ꓐꓴ ꓢꓲ ꓒꓽ ꓬꓰ-ꓢꓴ ꓐꓰ ꓙꓱ-ꓣꓴ-ꓢ-ꓡꓱ ꓗꓪ ꓬꓰ-ꓢꓴ ꓮ ꓡꓲ ꓫꓵꓻ ꓙ ꓠꓹ ꓟ ꓔꓯ ꓟꓳꓸ ꓖꓪ ꓙꓱ ꓡꓯꓽ ꓧꓪ ꓥ ꓐꓰ ꓡꓴꓽ ꓘꓹ ꓕꓳ ꓶ ꓗꓪ ꓟꓲ ꓕꓱ ꓡꓱ ꓐꓳ ꓔ ꓥ꓿ ꓖꓳ ꓡꓱ ꓠꓬꓲ ꓬꓲ-ꓡꓲ-ꓬ ꓠꓬ ꓚꓵ ꓚꓵ ꓟꓽ ꓟꓶꓽ ꓬꓰ ꓐꓷ ꓝꓮꓲ ꓕꓲ ꓧꓪꓹ ꓕꓱ ꓡꓱ ꓐꓰ ꓟꓳꓸ ꓖꓶ ꓡ ꓟ ꓕꓱ ꓡꓱ ꓝꓲ ꓓꓴ ꓐꓴ ꓥ ꓟꓲ ꓕꓱ ꓡꓱ ꓟꓳꓻ ꓗꓷꓳ ꓐꓯˍ ꓟ ꓔꓯ ꓕꓱ ꓡꓱ ꓡꓳꓸ ꓟꓳꓻ ꓓꓻˍ ꓥ ꓥ꓿ ꓖꓳ ꓡꓱ ꓠꓬꓲ ꓬꓲ-ꓡꓲ-ꓬ ꓕꓱ ꓕꓲ ꓣꓳ ꓠꓬ ꓙꓵꓽ ꓗ ꓠꓯꓸꓼ ꓗꓪ ꓢꓯꓸ ꓔꓬ ꓟ ꓪꓴ-ꓢ ꓟꓲꓽ ꓗꓪ ꓣꓱꓽ ꓙ ꓢꓴ ꓕꓲ ꓣꓳ ꓥꓳ꓿ ꓖꓳ ꓡꓱ ꓠꓬꓲ ꓬꓲ ꓔꓯ ꓪꓴ-ꓢ ꓡꓰ ꓧꓳꓽ ꓔꓯꓹ ꓙꓰˍ ꓡꓳ꓿ ꓖꓳ ꓡꓱ ꓠꓬꓲ ꓪꓴ-ꓢ ꓬꓲ ꓐꓬꓱ ꓦꓲ ꓗꓪ ꓐꓰ ꓟꓴꓽ ꓗꓪ ꓗꓪ ꓐꓬꓱ ꓓꓯ ꓙꓰ ꓢꓴ ꓠꓬꓲꓽ ꓣꓳ ꓕꓲ ꓣꓳ ꓠꓬ ꓬꓲ-ꓡꓲ-ꓬ ꓥ ꓡꓳ ꓥ꓿ ꓮ ꓟꓶ ꓢ ꓣꓳ ꓕꓲ ꓣꓳ ꓪꓴ-ꓢ ꓬꓲ ꓐꓬꓱ ꓦꓲ ꓗꓪ ꓐꓰ ꓟꓴꓽ ꓗꓪ ꓗꓪ ꓐꓬꓱ ꓓꓯ ꓢꓴ ꓢ ꓣꓳ ꓕꓲ ꓣꓳ ꓠꓬ ꓢꓲ ꓒꓽ ꓬꓰ-ꓢꓴ ꓙꓲ-ꓢꓴ ꓥ ꓡꓳ ꓥ꓿ ꓢꓲ ꓒꓽ ꓬꓰ-ꓢꓴ ꓙꓲ-ꓢꓴ ꓠꓬ ꓟꓴꓽ ꓗꓪ ꓗꓪ ꓐꓰ ꓡꓻ ꓫꓵꓽ ꓥ ꓐꓰ ꓬꓳ-ꓦ ꓕꓳ 6 ꓕꓱ 33 ꓝꓲꓸ ꓗꓪ ꓥꓪ ꓠꓬ ꓟꓴꓽ ꓗꓪ ꓗꓪ ꓐꓰ ꓡꓻ ꓫꓵꓽ ꓥ꓿ ꓟꓴꓽ ꓗꓪ ꓗꓪ ꓐꓰ ꓡꓻ ꓢꓲ ꓠꓴ ꓪꓽ ꓔꓯ ꓕꓲ ꓞꓲꓼ ꓕꓲ ꓑ ꓟ ꓢꓯꓼ ꓟꓬ ꓝꓸ ꓖꓶ ꓡ ꓟ ꓢꓯꓸ ꓔꓬ ꓟ ꓑ ꓑ ꓬꓲ ꓚꓵ ꓥ ꓐꓰ ꓢꓲ ꓒꓽ ꓬꓰ-ꓢꓴ ꓬꓲ ꓪꓽ ꓔꓯ ꓕꓱ ꓡꓱ ꓟꓸ ꓖꓶ ꓫꓵꓽ ꓥꓳ ꓥ꓿ ꓝꓮꓲ ꓠꓬ ꓢꓲ ꓒꓽ ꓬꓰ-ꓢꓴ ꓮ ꓡꓲ ꓐꓯ ꓢꓰꓽ ꓬꓳ-ꓦ ꓕꓳ 6 ꓕꓱ 38 ꓝꓲꓸ ꓗꓪ ꓠꓬ ꓢꓲ ꓒꓽ ꓬꓰ-ꓢꓴ ꓠꓬ ꓥꓪ ꓐꓹ ꓐ ꓠꓲꓹ ꓡꓶꓽ ꓬꓰ ꓠꓹ ꓟ ꓟꓴꓽ ꓗꓪ ꓗꓪ ꓐꓰ ꓡꓻ ꓡꓳ ꓕꓱ ꓡꓱ ꓐꓯˍ꓿ ꓠꓬꓲ ꓘꓶꓻ ꓕꓲ ꓘꓶꓽ ꓗꓪ ꓠꓬ ꓢꓲ ꓒꓽ ꓬꓰ-ꓢꓴ ꓠꓬ ꓢ ꓣꓳ ꓕꓲ ꓗꓳ ꓓꓵꓽ ꓪꓴ-ꓢ ꓥ ꓡꓳ ꓐꓰ ꓬꓳ-ꓦ ꓕꓳ ꓶ 17 ꓕꓱ 10 ꓝꓲꓸ 21 ꓝꓲꓸ ꓗꓪ ꓢꓲ ꓒꓽ ꓬꓰ-ꓢꓴ ꓪꓽ ꓘꓴ ꓘꓶꓽ ꓗꓪ ꓥ ꓟꓲ ꓢꓲ ꓒꓽ ꓬꓰ-ꓢꓴ ꓠꓬ ꓢ ꓣꓳ ꓕꓲ ꓖꓳ ꓓꓱ ꓪꓴ-ꓢ ꓥꓳ ꓕꓱ ꓡꓱ ꓐꓯˍ꓿ ꓢ ꓘꓶꓽ ꓕꓲ ꓘꓶꓽ ꓗꓪ ꓠꓬ ꓬꓳ-ꓦ ꓕꓳ ꓶ 1 ꓕꓱ 1 ꓝꓲꓸ ꓐꓰ 3 ꓝꓲꓸ ꓠꓯꓸꓼ ꓗꓪ ꓢꓲ ꓒꓽ ꓬꓰ-ꓢꓴ ꓠꓬ ꓙꓳˍ ꓟ ꓥ ꓕ ꓑꓳꓸ ꓔꓯ ꓚꓰꓼ ꓢꓴ ꓥ ꓡꓳ꓿ ꓬꓲ ꓟꓽ ꓚꓰꓼ ꓔ ꓟ ꓕꓲ ꓫꓵꓽˍ ꓟꓲ ꓟꓽ ꓙꓳ ꓕꓱ ꓡꓱ ꓐꓯˍ꓿ 1 ꓕꓲ-ꓟꓳ-ꓕꓲ-ꓪꓴ ꓕꓳ ꓶ 2 ꓕꓱ 5 ꓝꓲꓸ ꓗꓪ ꓠꓬ ꓢꓲ ꓒꓽ ꓬꓰ-ꓢꓴ ꓠꓬ ꓞꓳ ꓤ ꓖꓳ ꓓꓱ ꓒꓬꓱꓼ ꓡ ꓢꓴ ꓥ ꓡꓳ꓿ ꓣꓳ ꓐꓱ ꓶ ꓜꓲꓽ ꓟꓳꓽ ꓬꓰ ꓗꓷ ꓢꓴ ꓥ ꓡꓳ ꓐꓯˍ꓿ ꓝꓮꓲ ꓕꓲ ꓘꓶꓽ ꓗꓪ ꓠꓬ ꓢꓲ ꓒꓽ ꓬꓰ-ꓢꓴ ꓙꓲ-ꓢꓴ ꓠꓬ ꓣꓳ ꓟꓲ ꓠꓯ ꓡ ꓞꓳ ꓔꓯ ꓣꓱꓽ ꓙ ꓠꓹ ꓟ ꓚꓳ ꓑꓸ ꓒꓬꓱꓽ ꓞꓳ ꓤ ꓒꓬꓱꓽ ꓣꓳ ꓢꓲ ꓠꓲ ꓟꓲ ꓠꓯ ꓗꓪ ꓡ ꓗꓷꓳ ꓐꓰ ꓒꓲ-ꓡꓲ-ꓒꓲ ꓕꓳ ꓶ 2 ꓕꓱ 5 ꓝꓲꓸ ꓗꓪ ꓐꓰ 8 ꓝꓲꓸ ꓗꓪ ꓕꓱ ꓡꓱ ꓐꓳ ꓔ ꓟ ꓥꓳ ꓥ꓿ ꓖꓳ ꓟ ꓑꓶꓸ ꓓꓴ ꓢꓲ ꓒꓽ ꓬꓰ-ꓢꓴ ꓬꓲ ꓮ ꓡꓲ ꓒꓬꓱꓽ ꓡ ꓔꓲ ꓗꓪ ꓣꓳ ꓵ ꓠꓹ ꓟ ꓐꓱ ꓶ ꓠꓬ ꓟ-ꓘꓳ ꓕꓳ ꓶ 16 ꓕꓱ 19 ꓝꓲꓸ ꓗꓪ ꓕꓱ ꓡꓱ ꓐꓯˍ꓿ ꓢꓲ ꓒꓽ ꓬꓰ-ꓢꓴ ꓬꓲ ꓪꓽ ꓔꓯ ꓫꓸ ꓕꓱ ꓓꓳ ꓡꓰˍ ꓠꓬꓲ ꓬꓲ ꓔꓯ ꓟꓴꓽ ꓗꓪ ꓗꓪ ꓔꓯꓹ ꓙꓰ ꓢꓲ ꓠꓬꓲ ꓪꓴ-ꓢ ꓡꓯꓼ ꓙ ꓕꓲ ꓛꓱꓽ ꓗꓪ ꓠꓬꓲ ꓠ ꓡꓰꓳ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓠꓬ ꓝꓲ ꓓꓴ ꓐꓴ ꓔꓯ ꓡꓯꓼ ꓫꓵ ꓫꓸ ꓕꓱ ꓔꓬ꓿ ꓟ-ꓕꓲ ꓕꓳ ꓗꓪ ꓠꓬ ꓝꓲ ꓓꓴ ꓔꓯ ꓡꓯꓼ ꓫꓵ ꓶꓼ ꓥꓳꓽ ꓙꓱꓽ ꓖꓶ ꓢꓲ ꓠꓲ ꓬꓲ ꓠꓬ ꓟꓴꓽ ꓗꓪ ꓗꓪ ꓓꓯ ꓙꓰꓳ ꓕꓱ ꓡꓱ ꓐꓯˍ꓿ ꓝꓲ ꓓꓴ ꓕꓳ ꓶ 1 ꓕꓱ ꓗꓪ ꓥ ꓟꓲ ꓬꓲ ꓪꓽ ꓔꓯ ꓡꓯꓼ ꓫꓵ ꓕꓱ ꓡꓱ ꓶꓼ ꓥꓳꓽ ꓙꓱꓽ ꓖꓶ ꓕꓱ ꓡꓱ ꓟꓴꓽ ꓗꓪ ꓗꓪ ꓕꓱ ꓡꓱ ꓐꓰ ꓓꓯ ꓙꓰ ꓢꓲ ꓠꓲ ꓝꓲ ꓓꓴ ꓐꓴ ꓥ ꓟꓲ ꓕꓱ ꓡꓱ ꓐꓰ ꓔꓱꓹ ꓠꓬꓲ ꓔꓬ ꓡꓳ ꓕꓱ ꓡꓱ ꓐꓯˍ ꓥ꓿ ꓝꓮꓲ ꓝꓲ ꓓꓴ ꓠꓬꓲꓽ ꓣꓳ ꓥ ꓟꓲ ꓡ ꓢꓲ ꓠꓲ ꓠꓴ ꓪꓽ ꓕꓽ ꓙꓬ ꓫꓸ ꓬꓲ ꓙꓲˍ ꓟ ꓡꓰ ꓐꓰ ꓬꓲ ꓝꓮꓲ ꓕꓲ ꓧꓪꓹ ꓡ ꓢꓰꓽ ꓥ ꓐꓰ ꓟ ꓙ ꓟꓳ ꓘꓶꓽ ꓥ ꓟꓲ ꓕꓱ ꓡꓱ ꓖꓶ ꓗꓷˍ ꓥ꓿ ꓦꓲ-ꓐꓬꓱ ꓕꓳ ꓶ 1 ꓕꓱ 1 ꓝꓲꓸ ꓐꓰ 3 ꓝꓲꓸ ꓠꓯꓸꓼ ꓗꓪ ꓠꓬ ꓢꓲ ꓒꓽ ꓬꓰ-ꓢꓴ ꓠꓬ ꓝꓴꓲ ꓞꓲꓽ ꓫꓬꓻ ꓡꓰˍ ꓟ ꓟꓲꓽ ꓬꓰ ꓓꓳ ꓗꓸ ꓠꓯꓸ ꓐꓹ ꓐ ꓡꓯꓼ ꓙ ꓗꓪ ꓠꓬꓲ ꓠ ꓡꓰꓳ ꓕꓱ ꓡꓱ ꓐꓯˍ꓿ ꓖꓳ ꓡꓱ ꓠꓬꓲ ꓢꓲ ꓒꓽ ꓬꓰ-ꓢꓴ ꓠꓬ ꓪꓴ-ꓢ ꓡꓰ ꓡꓯꓼ ꓙꓱ ꓔ ꓟ ꓟꓬꓱꓽ ꓑꓶꓸ ꓕꓱ ꓟ ꓠꓬ ꓟꓽ ꓡꓯꓼ ꓙꓱ ꓕ ꓑꓳꓸ ꓠꓬ ꓐꓹ ꓐ ꓔꓬ ꓗꓪ ꓟꓽ ꓙꓰ ꓐꓷ꓿ ꓬꓲ ꓠꓬ ꓞꓳ ꓤ ꓔꓯ ꓟꓸ ꓟꓲ ꓟꓴꓽ ꓗꓪ ꓗꓪ ꓟꓸ ꓟꓲ ꓟꓸ ꓖꓶˍ ꓟ ꓢꓲ ꓒꓽ ꓬꓰ-ꓢꓴ ꓢꓯꓸ ꓔꓬ ꓟ ꓦꓰꓼ ꓠꓬꓲ ꓗꓪ ꓠꓬ ꓠꓻ ꓓꓴ ꓒꓬꓽ ꓓꓴ ꓠꓲꓽ ꓓꓵꓽ ꓞꓹ ꓢꓴ ꓫꓵꓻ ꓢꓴ ꓓꓵꓽ ꓙꓽ ꓟꓶ ꓓꓴ ꓬꓰˍ ꓟ ꓬꓲ ꓫꓵꓹ ꓙꓰ ꓮꓽ ꓟꓬꓹ ꓬꓰ ꓗꓷ ꓗꓸ ꓠꓯꓸ ꓠꓬ ꓬꓲ ꓟꓶꓽ ꓗꓪ ꓠꓬ ꓢꓲ ꓒꓽ ꓬꓰ-ꓢꓴ ꓔꓯ ꓬꓲ ꓪꓽ ꓡꓰ ꓕꓯꓼ ꓔꓶꓸ ꓗꓷ ꓡꓳ꓿ ꓖꓳ ꓟ ꓑꓶꓸ ꓓꓴ ꓬꓳ-ꓦ ꓕꓳ ꓶ 19 ꓕꓱ 30 ꓝꓲꓸ ꓗꓪ ꓠꓬ ꓡꓯꓼ ꓐꓳ ꓔꓶꓸ ꓓꓴ ꓗꓪ ꓥꓳ ꓞꓹ ꓕꓯ ꓬꓰ ꓓꓳ ꓡꓰꓳ ꓐꓯˍ ꓟ ꓟꓬꓱꓽ ꓗꓪ ꓐꓰ ꓖꓳ ꓡꓱ ꓐꓯ ꓘꓶꓽ ꓬꓲ ꓟꓶꓽ ꓕꓱ ꓡꓱ ꓢꓰꓼ ꓗꓷ ꓟ ꓔꓯ ꓡꓳꓸ ꓟꓳ ꓓ ꓥ ꓥ꓿ ꓖꓳ ꓟ ꓑꓶꓸ ꓓꓴ ꓢꓲ ꓒꓽ ꓬꓰ-ꓢꓴ ꓬꓲ ꓟꓬꓱꓽ ꓬꓰ ꓓꓳ ꓡꓰˍ ꓟ ꓥ ꓟꓲ ꓕꓱ ꓡꓱ ꓥꓳ ꓬꓲꓼ ꓤ ꓠꓬꓲ ꓤ ꓐꓴ꓿ ꓐꓹ ꓐ ꓡꓰ ꓡꓯꓼ ꓙꓱ ꓔ ꓟ ꓟꓬꓽ ꓙꓵ ꓬꓰ ꓓꓳ ꓡꓰ ꓬꓰ ꓓꓳ ꓡꓰ ꓗꓸ ꓠꓬꓲ ꓬꓲ ꓔꓯ ꓕꓯꓼ ꓔꓶꓸ ꓗꓷꓳ꓿ ꓕꓯꓼ ꓔꓶꓸ ꓗꓷꓳ ꓖꓳ ꓗꓸ ꓠꓯ ꓢ ꓠꓬꓲ ꓡꓲ ꓜꓴ ꓗꓪ ꓢ ꓠꓬꓲ ꓔꓬ ꓖꓴ ꓖꓳ ꓗꓪ ꓠꓲ ꓫꓵꓻ ꓗꓪ ꓐꓰ ꓢꓯꓸ ꓬꓲꓼ ꓡ ꓢꓲ ꓠꓲ ꓟꓴꓽ ꓗꓪ ꓗꓪ ꓮꓽ ꓙꓵ ꓢꓴ ꓝꓲ ꓓꓴ ꓐꓴ ꓮꓽ ꓙꓵ ꓟꓳꓸ ꓟꓳꓸ ꓐꓰ ꓟꓴꓽ ꓗꓪ ꓗꓪ ꓓꓯ ꓙꓰˍ ꓟ ꓥꓳ꓿ ꓖꓳ ꓡꓱ ꓠꓬꓲ ꓢꓲ ꓒꓽ ꓬꓰ-ꓢꓴ ꓙꓲ-ꓢꓴ ꓠꓬ ꓪꓴ-ꓢ ꓡꓰ ꓡꓯꓼ ꓙꓱ ꓔ ꓟ ꓟꓲꓽ ꓬꓰ ꓖꓴ ꓡꓰ ꓐꓷ ꓐꓰ ꓣꓳ ꓕꓱ ꓡꓱ ꓢꓲ ꓪꓽ ꓓ꓿ ꓝꓮꓲ ꓠꓬ ꓬꓲ ꓟꓲꓽ ꓬꓰ ꓓꓳ ꓡꓰˍ ꓟ ꓑꓶꓸ ꓓꓴ ꓙꓵꓽ ꓪ ꓙꓵꓽ ꓥ ꓟꓲ ꓬꓲ ꓔꓯ ꓡꓯꓼ ꓙꓱ ꓗꓷ ꓐꓷ ꓥ꓿ ꓖꓳ ꓟ ꓟꓶ ꓠꓴ ꓞꓳ ꓤ ꓥ ꓕ ꓑꓳꓸ ꓛꓲ ꓝꓲꓸ ꓖꓶ ꓢꓴ ꓥꓳ꓿ ꓬꓰ-ꓢꓴ ꓕꓱ ꓕꓲ ꓣꓳ ꓠꓬ ꓥꓪ ꓚꓲꓸ ꓢꓲ ꓒꓽ ꓥꓳ꓾ ꓥꓪ ꓔꓯ ꓬꓰ ꓙ ꓢꓴ ꓥꓳ꓾ ꓬꓲ ꓠꓬ ꓐꓯ ꓟꓴ ꓘꓶꓽ ꓢꓴ ꓥꓳ ꓐꓯˍ ꓟ ꓢ ꓖꓪ ꓠꓬ ꓣꓷꓠ ꓠ ꓗꓷ ꓡꓰˍ ꓥꓳ꓿ ꓠꓬꓲꓸ ꓟꓲ ꓞꓳ ꓤ ꓪꓽ ꓤ ꓐꓴ ꓠꓬ ꓥꓪꓽ ꓔꓴ ꓡ ꓛꓲ ꓟ ꓠꓬ ꓬꓰ-ꓢꓴ ꓔꓯ ꓟꓽ ꓣꓷꓠ ꓔꓬ꓿ ꓕꓲ ꓐꓱ ꓡꓰ ꓐꓯ ꓔꓬ꓾ ꓦ ꓡꓱ ꓚꓱꓹ ꓕꓲ ꓫꓬꓼ ꓥꓳ ꓐꓯ ꓔꓬ꓿ ꓕꓲ ꓐꓱ ꓡꓰ ꓐꓯ ꓔꓬ꓾ ꓟꓲ ꓠꓯ ꓗꓪ ꓦ ꓡꓱ ꓚꓱꓹ ꓠꓬ ꓙꓳ ꓟꓽ ꓚꓰ꓿ ꓕꓱ ꓡꓱ ꓥꓳ ꓫꓵꓻ ꓕꓽ ꓕꓱ ꓡꓱ ꓐꓯ ꓢꓴˍ ꓟꓲ ꓙꓳˍ꓿ ꓕꓲ ꓐꓱ ꓕꓲ ꓫꓵꓽ ꓟꓸ ꓔꓬ꓾ ꓖꓳ ꓡꓱ ꓥ ꓟꓲ ꓢꓲ ꓒꓽ ꓬꓰ-ꓢꓴ ꓙꓲ-ꓢꓴ ꓠꓬ ꓚꓵ ꓚꓵ ꓟꓴꓽ ꓗꓪ ꓗꓪ ꓓꓯ ꓙꓰˍ ꓟ ꓬꓲ ꓗꓪ ꓐꓰ ꓢꓲˍ ꓡꓰ ꓣꓳ ꓔꓯ ꓕꓲ ꓞꓲꓼ ꓕꓲ ꓑ ꓢꓯꓼ ꓟꓬ ꓝꓸ ꓖꓶ ꓐ ꓡ ꓟ ꓥꓳ꓿ ꓖꓳ ꓡꓱ ꓠꓬꓲ ꓢꓲ ꓒꓽ ꓬꓰ-ꓢꓴ ꓠꓬ ꓣꓳ ꓚꓬꓴ ꓢꓲ ꓒꓽ ꓒꓬꓱꓼ ꓡ ꓟ ꓥꓳ꓿ ꓖꓳ ꓡꓱ ꓠꓬꓲ ꓠꓬꓲꓸ ꓟꓲ ꓢꓲ ꓒꓽ ꓬꓰ-ꓢꓴ ꓔꓯ ꓙꓲ-ꓢꓴ ꓣꓳ ꓖꓳ ꓓꓱ ꓔꓲꓹ ꓕꓲ ꓠꓬꓲ ꓣꓳ ꓡꓰ ꓕꓱ ꓡꓱ ꓡꓲꓳ ꓡ ꓥ꓿ ꓢꓲ ꓒꓽ ꓬꓰ-ꓢꓴ ꓠꓬ ꓢꓯꓼ ꓟꓬ ꓖꓶ ꓢꓴ ꓪꓴ-ꓢ ꓮ ꓐꓲ ꓥ ꓠꓴ ꓙꓲˍ ꓥꓪ ꓙꓲˍ ꓥꓳ ꓐꓯˍ ꓥꓳ꓿ ꓢꓲ ꓒꓽ ꓬꓰ-ꓢꓴ ꓗꓪ ꓐꓰ ꓠꓴ ꓝꓴꓲ ꓖꓽ ꓖꓶ ꓗꓷ ꓟ ꓠꓴ ꓙꓲˍ ꓥꓪ ꓙꓲˍ ꓥꓳ ꓐꓯ ꓕꓯ ꓛꓪ ꓐꓰ ꓣꓱꓽ ꓡꓯ ꓕꓱ ꓡꓱ ꓔꓲꓹ ꓖꓶ ꓡ ꓟ ꓥꓳ꓿ ꓣꓳ ꓬꓲˍ ꓟ ꓕꓲ ꓕꓱ ꓬꓰ-ꓢꓴ ꓠꓬ ꓟꓴꓽ ꓗꓪ ꓗꓪ ꓙꓰ ꓖꓴ ꓠꓬꓲꓸ ꓟꓲ ꓣꓳ ꓠꓬ ꓬꓲˍ ꓟ ꓕꓲ ꓕꓱ ꓗꓪ ꓢꓯꓸ ꓔꓬ ꓟ ꓥꓳ ꓥ꓿ ꓣꓳ ꓮ ꓡꓲ ꓗꓪ ꓙꓰˍ ꓟꓲ ꓬꓰ-ꓢꓴ ꓟꓲ ꓔꓯ ꓬꓲ ꓪꓽ ꓥꓳ ꓥ꓿ ꓣꓳ ꓟꓵꓽ ꓗꓪ ꓙꓰˍ ꓟꓲ ꓢꓴ ꓟꓵꓽ ꓗꓪ ꓙꓰˍ ꓟꓲ ꓢꓴ ꓟꓽ ꓦ ꓡꓱ ꓘꓴꓽ ꓗꓪ ꓙꓰˍ ꓟꓲ ꓣꓳ ꓠꓬ ꓥꓪ ꓠꓬ ꓪꓴ-ꓢ ꓤ ꓠꓱ ꓟ ꓣꓳ ꓠꓬ ꓬꓲˍ ꓟ ꓕꓲ ꓟ ꓮꓽ ꓘꓶꓸ ꓣꓳ ꓚꓬꓹ ꓐꓷˍ ꓥ꓿ ꓖꓳ ꓟ ꓑꓶꓸ ꓓꓴ ꓢꓲ ꓒꓽ ꓬꓰ-ꓢꓴ ꓟꓴꓽ ꓗꓪ ꓗꓪ ꓓꓯ ꓙꓰˍ ꓟ ꓠꓬ ꓠꓬꓲꓸ ꓟꓲ ꓬꓲ ꓔꓯ ꓙꓲ-ꓢꓴ ꓐꓴ ꓐꓱ ꓶ ꓮ ꓟꓬ ꓟꓽ ꓞꓲ ꓗꓹ ꓛꓲ ꓓꓴ ꓥꓳ꓿ ꓥꓪ ꓝꓮꓲ ꓕꓲ ꓧꓪ ꓡ ꓓꓴ ꓥ ꓠꓴ ꓪꓽ ꓔꓯˍ ꓟꓲ ꓫꓵꓻ ꓗꓪ ꓐꓰ ꓢꓯꓸ ꓬꓲꓼ ꓡ ꓝꓲˍ ꓥꓳ ꓐꓯˍ ꓟ ꓠꓬ ꓮ ꓟꓬ ꓟꓽ ꓞꓲ ꓠꓲꓹ ꓒꓴ ꓓꓴ ꓕꓲ ꓟ ꓥ꓿ ꓐꓹ ꓐꓲ ꓟꓴꓽ ꓖꓪ ꓕꓲ ꓚꓱꓹ ꓕꓱ ꓡꓱ ꓖꓪ꓿ ꓐꓹ ꓐꓲ ꓟꓴꓽ ꓖꓪ ꓗꓪ ꓠꓬ ꓢ ꓖꓶ ꓕꓲ ꓠꓬꓲ ꓦꓬꓼ ꓠꓬꓲ ꓖꓴ ꓡꓬ ꓠꓬ ꓥꓪ ꓐꓬꓱꓽ ꓙ ꓥꓳ꓿ ꓮ ꓖꓴ ꓠꓲꓹ ꓛꓲ ꓐꓬꓱꓽ ꓙ ꓟ ꓡꓰ ꓐꓰ ꓥꓪ ꓐꓬꓱꓽ ꓙ ꓥꓳ꓿ ꓐꓹ ꓐꓲ ꓠꓯ ꓠꓽ ꓮ ꓖꓴ ꓠꓲꓹ ꓛꓲ ꓙꓱꓽ ꓙ ꓟ ꓡꓰ ꓙꓱꓽ ꓙ ꓐꓯˍ ꓟ꓿ ꓮ ꓠꓴ ꓮ ꓖꓴ ꓠꓲꓹ ꓛꓲ ꓙꓱꓽ ꓙ ꓠꓴ ꓟꓽ ꓑ ꓙ ꓟ꓿ ꓮ ꓠꓹ ꓓꓲꓽ ꓐꓲ ꓥ ꓕꓱ ꓡꓱ ꓔꓱꓹ ꓠꓬꓲ ꓕꓱ ꓡꓱ ꓕꓱ ꓡꓱ ꓐꓱ ꓐꓱ ꓮꓽ ꓘꓶꓸ ꓗꓹ ꓛꓲ ꓐꓯ ꓠꓲꓹ ꓫꓵˍ ꓟ ꓠꓬ ꓣꓳ ꓥ ꓟꓲ ꓢ ꓖꓪ ꓐꓱ ꓙꓰˍ ꓟ ꓦꓬꓼ ꓠꓬꓲ ꓕꓲ ꓟ ꓙꓳˍ ꓥꓳ꓿ ꓣꓳ ꓥ ꓟꓲ ꓪꓴ-ꓢ ꓬꓲ ꓐꓬꓱ ꓦꓲ ꓗꓪ ꓜꓲꓽ ꓢꓲ ꓟꓴꓽ ꓗꓪ ꓕꓯꓽ ꓢꓲ ꓗꓪ ꓙꓰ ꓓꓴ ꓥꓳ꓿ ꓠꓬꓲꓸ ꓟꓲ ꓣꓳ ꓥ ꓟꓲ ꓟꓴꓽ ꓗꓪ ꓗꓴꓷꓼ ꓗꓪ ꓙꓰ ꓠꓹ ꓟ ꓣꓳ ꓥ ꓟꓲ ꓟꓴꓽ ꓗꓪ ꓗꓪ ꓐꓬꓱ ꓙꓰ ꓠꓹ ꓟ ꓡꓯꓼ ꓟ ꓠꓴ ꓡꓰ ꓥꓪ ꓡꓰ ꓖꓶ ꓔ꓿ ꓖꓳ ꓡꓱ ꓟꓲ ꓮꓽ ꓟ ꓝꓲꓸ ꓗꓪ ꓥ ꓙꓲ-ꓢꓴ ꓕꓲ ꓮ ꓟꓶ ꓠꓬꓲꓸ ꓟꓲ ꓗꓪ ꓛꓲ ꓐꓯ ꓕꓯ ꓕꓲ ꓡꓰ ꓠꓯ ꓟꓽ ꓥ ꓢꓲ ꓟꓽ ꓥ꓿ ꓮꓽ ꓟ ꓝꓲꓸ ꓗꓪ ꓮꓽ ꓟ ꓐꓬꓱ ꓙꓰ ꓔꓬ꓿ ꓠꓬꓲꓸ ꓟꓲ ꓘꓳ ꓶ ꓦꓬꓼ ꓠꓬꓲ ꓗꓪ ꓠꓻ ꓫꓵꓽ ꓕꓱ ꓟ ꓑꓶꓸ ꓓꓴ ꓐꓱꓼ ꓟꓵ ꓠꓻ ꓫꓵꓽ ꓕꓱ ꓟ ꓑꓶꓸ ꓓꓴ ꓪꓴ-ꓢ ꓟꓲꓽ ꓬꓰ ꓢꓴˍ ꓟꓲ ꓮꓽ ꓘꓶꓸ ꓧꓪꓽ ꓖꓳ ꓓꓱ ꓡꓳꓹ ꓬꓰ ꓪ ꓙꓱꓽ ꓙꓰꓳ꓿ ꓙꓲ-ꓢꓴ ꓢꓲ ꓤ ꓐꓴ ꓥ ꓟꓲ ꓮꓽ ꓟꓬꓹ ꓬꓰ ꓧꓪꓽ ꓖꓳ ꓓꓱ ꓡꓳꓹ ꓬꓰꓳ꓿ ꓬꓲ ꓪꓽ ꓥ ꓟꓲ ꓐꓬꓱ ꓙꓰꓳ ꓥ꓿ ꓮꓽ ꓟ ꓝꓲꓸ ꓗꓪ ꓮꓽ ꓟ ꓐꓬꓱ ꓙꓰ ꓔꓬ꓿ ꓠꓬꓲꓸ ꓟꓲ ꓣꓳ ꓬꓲꓼ ꓦ ꓗꓪ ꓥ ꓠꓬ ꓒꓴ ꓞꓳ ꓦꓲ ꓗꓪ ꓙꓰ ꓕꓯ ꓕꓱ ꓡꓱ ꓝꓮꓲ ꓪ ꓟꓽ ꓥ꓿ ꓕꓲ ꓣꓳ ꓕꓲ ꓣꓳ ꓗꓸ ꓠꓯ ꓢꓲ ꓕꓲ ꓝꓮꓲ ꓕꓱ ꓒꓵꓽ ꓕꓲ ꓡ ꓬꓰ ꓟꓽ ꓓ ꓟ ꓕꓱ ꓡꓱ ꓝꓮꓲ ꓪ ꓢꓲ ꓠꓲ ꓕꓲ ꓣꓳ ꓟ ꓘꓴ ꓓꓴ ꓕꓲ ꓣꓳ ꓟ ꓟꓲꓽ ꓟ ꓬꓰ ꓓꓴ ꓕꓱ ꓡꓱ ꓖꓴ ꓗꓸ ꓠꓯ ꓢ ꓟ ꓡꓯꓼ ꓫꓵ ꓝꓮꓲ ꓡꓯꓼ ꓫꓵ ꓝꓮꓲ ꓮꓽ ꓟꓲ ꓫꓵ ꓟꓲ ꓕꓽ ꓞꓳ ꓟꓳꓽ ꓟ ꓕꓲ ꓣꓳ ꓡꓰ ꓠꓲ ꓠꓬꓲꓽ ꓧꓪꓸ ꓕꓲ ꓠꓬ ꓠꓬ ꓞꓲ ꓟ ꓕꓼ ꓕꓼ ꓠꓬꓲ ꓕꓶꓻ ꓘꓴꓸ ꓖꓴ ꓐꓴ ꓡꓯ ꓝꓮꓲ ꓞꓳ ꓪꓰ ꓢꓲ ꓠꓲ ꓕꓱ ꓡꓱ ꓗꓷ ꓣꓳ ꓐꓯˍ ꓟ ꓥ꓿ ꓕꓱ ꓡꓱ ꓝꓮꓲ ꓟ ꓠꓲ ꓮꓽ ꓟ ꓝꓲꓸ ꓗꓪ ꓮꓽ ꓟ ꓙꓰ ꓠꓹ ꓟ ꓐꓱ ꓠꓬꓲꓸ ꓟꓲ ꓣꓳ ꓪꓴ-ꓢ ꓤ ꓠꓱ ꓐꓴ ꓥ ꓟꓲ ꓝꓮꓲ ꓔꓬ ꓟ ꓪꓴꓸ ꓙꓳ ꓗꓹ ꓥ꓿ ꓕꓲ ꓡꓰ ꓠꓬꓲ ꓠꓬꓲꓸ ꓟꓲ ꓟꓽ ꓙꓬ ꓢꓯꓼ ꓥ꓿ ꓗꓳ ꓡꓳ ꓡ ꓟ ꓗꓪ ꓫꓵꓻ ꓫꓵꓽ ꓙꓳ ꓣꓳ ꓮꓽ ꓐꓽ ꓟ ꓟꓲ ꓗꓳ ꓡꓳ ꓡ ꓟ ꓧꓪꓽ ꓗꓷ ꓡꓳ ꓣꓳ ꓟꓽ ꓥ꓿ ꓣꓳ ꓕꓲ ꓠꓱ ꓢꓴ ꓥ ꓟꓲ ꓗꓳ ꓡꓳ ꓡ ꓟ ꓦꓬꓼ ꓠꓬꓲ ꓗꓪ ꓧꓪꓽ ꓗꓷ ꓡꓳ ꓣꓳ꓿ ꓬꓲ ꓪꓽ ꓠꓬ ꓝꓮꓲ ꓝꓲ ꓣꓳ ꓝꓮꓲ ꓡꓳ ꓣꓳ ꓫꓵꓽ ꓬꓲ ꓪꓽ ꓔꓯ ꓘꓴ ꓠꓹ ꓟ ꓬꓲ ꓝꓲꓸ ꓗꓪ ꓕꓱ ꓡꓱ ꓙꓰ ꓗꓷ ꓫꓵꓽ꓿ ꓖꓳ ꓡꓱ ꓟꓲ ꓣꓳ ꓥ ꓟꓲ ꓕꓱ ꓡꓱ ꓝꓮꓲ ꓔꓬ ꓟ ꓥꓳ꓿ ꓣꓳ ꓔꓯ ꓮ ꓕꓽ ꓘꓴ ꓡ ꓣꓳ ꓮ ꓕꓯ ꓙꓲ ꓠ ꓗꓹ ꓣꓳ ꓮꓽ ꓟ ꓡꓰ ꓟꓽ ꓢꓷ꓿ ꓖꓳ ꓟ ꓑꓶꓸ ꓓꓴ ꓣꓳ ꓥ ꓟꓲ ꓢ ꓖꓪ ꓣꓳ ꓠꓬ ꓪꓴ-ꓢ ꓬꓲ ꓟꓴꓽ ꓗꓪ ꓗꓴꓷꓼ ꓗꓪ ꓐꓬꓱ ꓙꓰ ꓠꓹ ꓟ ꓣꓳ ꓬꓲ ꓝꓲꓸ ꓗꓪ ꓣꓳ ꓕꓱ ꓡꓱ ꓦꓴ ꓠꓬꓹ ꓔꓬ ꓟ ꓡ ꓞꓳ ꓡꓰ ꓥꓳ꓿ ꓖꓳ ꓟ ꓑꓶꓸ ꓓꓴ ꓮꓽ ꓟ ꓝꓲꓸ ꓗꓪ ꓮꓽ ꓟ ꓙꓰˍ ꓥꓳ꓿ ꓮ ꓡꓲ ꓐꓯ ꓠꓬ ꓣꓳ ꓠꓬ ꓪꓴ-ꓢ ꓬꓲ ꓑ ꓫꓬꓼ ꓥ ꓢꓲ ꓠꓬꓲ ꓗꓪ ꓐꓰ ꓡ ꓠꓹ ꓟ ꓚꓬꓴ ꓢꓲ ꓒꓽ ꓕꓲ ꓣꓳ ꓔꓯ ꓡꓳ ꓠꓬꓹ ꓔꓬ ꓥ ꓐꓰ ꓣꓳ ꓕꓱ ꓡꓱ ꓐꓯ ꓔꓬ ꓟ ꓑꓶꓸ ꓓꓴ ꓠꓬꓲꓸ ꓟꓲ ꓕꓱ ꓡꓱ ꓫꓵꓽ ꓠꓻ ꓧꓶ ꓠꓻ ꓐꓶꓽ ꓓꓰ ꓙꓳˍ ꓟ ꓦꓲ ꓠꓯꓸꓼ ꓗꓪ ꓕꓲ ꓧꓪꓹ ꓠꓲꓹ ꓟ ꓞꓲ ꓓꓴ ꓮꓽ ꓘꓶꓸ ꓙꓳ꓿ ꓖꓳ ꓐꓳ ꓡꓱꓼ ꓟꓽ ꓓ ꓙꓳ꓾ ꓕ ꓐꓳ ꓡꓱꓼ ꓟꓽ ꓓ ꓙꓳ꓾ ꓟꓲꓸ ꓙꓬ ꓑꓴ ꓟꓽ ꓓ ꓙꓳ꓾ ꓫꓵꓽ ꓤ ꓧꓪ ꓤ ꓔꓯ ꓜꓲꓻ ꓟꓽ ꓠ ꓙꓳ꓿ ꓮꓸ ꓟꓬꓸ ꓟꓽ ꓞꓲ ꓠꓲꓹ ꓟ ꓗꓪ ꓠꓬꓲꓸ ꓞꓹ ꓟ ꓙꓳˍ꓿ ꓖꓳ ꓡꓱ ꓥ ꓟꓲ ꓬꓲꓼ ꓤ ꓠꓬꓲ ꓤ ꓐꓴ ꓕꓽ ꓙꓬ ꓫꓸ꓿ ꓣꓳ ꓠꓬ ꓪꓴ-ꓢ ꓠꓯꓸꓼ ꓗꓪ ꓢꓯꓸ ꓔꓬ ꓟ ꓐꓴ ꓓꓴ ꓮꓽ ꓟ ꓝꓲꓸ ꓗꓪ ꓮꓽ ꓟ ꓪꓴ-ꓢ ꓡꓰ ꓘꓴ ꓡ ꓔꓯ ꓙꓰ ꓠ ꓗꓹ ꓫꓬꓼ ꓡꓰ ꓥꓳ꓿ ꓮꓽ ꓟ ꓡꓯꓸ ꓧꓳꓸ ꓟꓽ ꓠ ꓥ꓿ ꓗꓳ ꓡꓳ ꓡ ꓟ ꓗꓪ ꓧꓳꓹ ꓟꓳ ꓢꓴ ꓕꓲ ꓣꓳ ꓠꓬ ꓮ ꓡꓲ ꓐꓯ ꓐꓯ ꓔ ꓥꓪ ꓫꓵꓻ ꓕꓯ ꓠꓬ ꓥꓪ ꓡꓯꓼ ꓒꓯꓹ ꓟ ꓕꓱ ꓡꓱ ꓖꓴ ꓟ ꓗꓪ ꓕꓱ ꓡꓱ ꓐꓰ ꓒꓲꓼ ꓒꓲꓼ ꓕꓱ ꓡꓱ ꓬꓰ ꓟ ꓐꓯ ꓙꓳ꓿ ꓮ ꓕꓯ ꓟꓸ ꓟꓲ ꓟ ꓫꓵꓽ ꓥ ꓐꓯ ꓔ ꓠꓬ ꓕꓱ ꓟꓲ ꓠꓯ ꓗꓪ ꓥꓪ ꓙꓳ ꓟ ꓫꓵꓽ ꓔꓯ ꓙꓰ ꓟꓽ ꓓ ꓟ ꓥꓪ ꓬꓲ ꓖꓳ ꓡꓰ ꓙꓳ ꓟꓴꓽ ꓗꓪ ꓙꓰ ꓠ ꓔ ꓟ ꓕꓱ ꓡꓱ ꓐꓯ ꓕꓲ ꓣꓳ ꓫꓵꓽ ꓪ ꓔꓲ ꓕꓲ ꓣꓳ ꓚ ꓟꓲꓽ ꓗꓪ ꓟꓲ ꓙꓳ ꓚꓰꓼ ꓥ꓿ ꓥꓳ꓿ ꓣꓳ ꓠꓬꓲꓸ ꓟꓲ ꓠꓬ ꓦꓲ ꓐꓬꓱ ꓘꓴꓽ ꓗꓪ ꓠꓬ ꓟꓽ ꓔꓬ ꓢꓲ ꓖꓳ ꓡꓱ ꓟꓲ ꓣꓳ ꓖꓶ ꓮꓽ ꓟ ꓝꓲꓸ ꓗꓪ ꓮꓽ ꓟ ꓙꓰ ꓠꓹ ꓟ ꓐꓱ ꓣꓳ ꓶ ꓡꓯꓸ ꓟ ꓠꓬ ꓙꓳˍ ꓥꓳ ꓥ꓿ ꓕꓱ ꓟ ꓠꓬ ꓢꓲꓽ ꓫꓬ ꓟ ꓦ ꓔꓳꓹ ꓠꓷꓼ ꓔ ꓟ ꓬꓲ ꓗ ꓚꓵ ꓥ ꓪ꓿ ꓖꓳ ꓟ ꓐꓴ ꓓꓴ ꓣꓳ ꓥ ꓟꓲ ꓢ ꓖꓪ ꓢꓲ ꓒꓽ ꓘꓴ ꓡ ꓕꓲ ꓠꓬꓲ ꓠꓬ ꓮꓽ ꓢꓳ ꓟꓸ ꓒ ꓐꓹ ꓐꓲ ꓠꓲ ꓖꓪ ꓟ ꓡꓰ ꓮꓸ ꓖꓴ ꓠꓲꓹ ꓛꓲ ꓐꓬꓱ ꓙꓰˍ ꓟ ꓡꓰ ꓐꓰ ꓣꓳ ꓥ ꓟꓲ ꓪꓴ-ꓢ ꓔꓬ ꓗꓪ ꓐꓬꓱ ꓙꓰ ꓓꓴ ꓥ ꓪ꓿ ꓖꓳ ꓡꓱ ꓠꓬꓲ ꓣꓳ ꓡꓰ ꓕꓱ ꓥ ꓟꓲ ꓕꓱ ꓣꓳ ꓫꓵꓽ ꓘꓶꓻ ꓡꓶꓽ ꓓꓴ ꓑꓶꓸ ꓓꓴ ꓠꓬꓲꓸ ꓜꓲ ꓓꓴ ꓑꓶꓸ ꓓꓴ ꓣꓳ ꓠꓬ ꓠꓲꓹ ꓟ ꓐꓬꓱ ꓡꓳ ꓕꓽ ꓗꓷ ꓡꓰ ꓝꓲ꓿ ꓠꓬꓲ ꓟꓲ ꓟꓶꓽ ꓘꓶꓽ ꓝꓲ ꓗꓪ ꓣꓳ ꓢꓳ ꓗꓷˍ ꓟ ꓠꓬ ꓪꓴ-ꓢ ꓐꓬꓱ ꓦꓲ ꓗꓪ ꓐꓰ ꓟꓴꓽ ꓗꓪ ꓗꓪ ꓐꓬꓱ ꓙꓰ ꓢꓴ ꓬꓲ ꓪꓴꓸ ꓕꓲ ꓣꓳ ꓠꓬ ꓬꓲꓼ ꓠꓽ ꓥ ꓡꓳ꓿ ꓬꓲꓼ ꓠꓽ ꓠꓬ ꓙꓵꓻ ꓠꓲꓹ ꓗꓪ ꓐꓰ ꓔꓶꓹ ꓡꓳ ꓬꓰˍ ꓟ ꓑꓶꓸ ꓓꓴ ꓪꓴ-ꓢ ꓟꓵꓽ ꓗꓪ ꓙꓰꓳ ꓐꓯˍ ꓥꓳ꓿ ꓠꓬꓲ ꓣꓳ ꓕꓲ ꓣꓳ ꓠꓬ ꓬꓲ-ꓡꓲ-ꓬ ꓥ ꓡꓳ꓿ ꓬꓲ-ꓡꓲ-ꓬ ꓥ ꓟꓲ ꓪꓴ-ꓢ ꓡꓰ ꓟꓷꓽ ꓠꓷꓹ ꓝꓸ ꓗꓷ ꓟ ꓬꓲ ꓜꓲ ꓛꓲ ꓕꓯ ꓬꓲ ꓔꓯˍ ꓟꓲ ꓪꓴ-ꓢ ꓡꓰ ꓧꓳꓽ ꓔꓯꓹ ꓙꓰˍ ꓟ ꓥꓳ꓿ ꓢ ꓣꓳ ꓕꓲ ꓣꓳ ꓠꓬ ꓢꓲ ꓒꓽ ꓬꓰ-ꓢꓴ ꓙꓲ-ꓢꓴ ꓥ ꓢꓲ ꓢꓲ ꓒꓽ ꓬꓰ-ꓢꓴ ꓠꓬ ꓐꓹ ꓐ ꓡꓰ ꓡꓯꓼ ꓙꓱ ꓔ ꓟ ꓟꓲꓽ ꓐꓬꓱꓽ ꓘꓽ ꓙꓲ ꓬꓰ ꓓꓳ ꓗꓸ ꓠꓯ ꓐꓹ ꓐ ꓡꓯꓼ ꓙ ꓗꓪ ꓠꓬꓲ ꓠ ꓡꓰꓳ ꓕꓱ ꓡꓱ ꓐꓯˍ ꓡꓳ꓿ ꓖꓳ ꓟ ꓐꓴ ꓓꓴ ꓢ ꓖꓪ ꓣꓳ ꓥ ꓟꓲ ꓪꓴ-ꓢ ꓔꓬ ꓗꓪ ꓮꓸ ꓖꓴ ꓤ ꓐꓬꓱ ꓙꓰˍ ꓟ ꓡꓰ ꓐꓰ ꓪꓴ-ꓢ ꓬꓲ ꓐꓬꓱ ꓦꓲ ꓗꓪ ꓐꓬꓱ ꓙꓰˍ ꓟ ꓡꓰ ꓐꓰ ꓣꓳ ꓥ ꓟꓲ ꓕꓲ ꓠꓬꓲ ꓠꓬ ꓐꓬꓱ ꓙꓰˍ ꓥꓳ ꓐꓯˍ ꓟ ꓟꓴꓽ ꓖꓪ ꓗꓪ ꓖꓪ ꓟ ꓡꓰ ꓐꓰ ꓣꓳ ꓥ ꓟꓲ ꓢꓲ ꓒꓽ ꓠꓯꓸꓼ ꓗꓪ ꓥꓳ ꓡꓳꓸ ꓢꓲ ꓣꓳ ꓠꓬ ꓧꓪꓸ ꓛꓲ ꓐꓰ ꓪꓽ ꓘꓴ ꓢꓲ ꓠꓲ ꓪꓴ-ꓢ ꓠꓯꓸꓼ ꓗꓪ ꓣꓳ ꓠꓬ ꓠꓲꓹ ꓪꓴꓽ ꓕꓲ ꓠꓬꓲ ꓐꓬꓱ ꓕꓲ ꓠꓬꓲ ꓢꓯꓸ ꓔꓬ ꓠꓬꓲ ꓣꓳ ꓥ ꓟꓲ ꓕꓲ ꓠꓬꓲ ꓠꓬ ꓐꓬꓱ ꓙꓰ ꓪ ꓥꓳ꓿ ꓙꓲ ꓠꓲꓹ ꓓꓵ ꓡꓯ ꓥ ꓙꓲ ꓠꓲꓹ ꓓꓵ ꓡꓯ ꓠꓬꓲ ꓢꓲ ꓕꓲ ꓣꓳ ꓥ ꓟꓲ ꓕꓲ ꓠꓬꓲ ꓠꓬ ꓐꓬꓱ ꓙꓰ ꓥꓳ꓿ ꓔꓲ ꓗꓪ ꓖꓶ ꓙꓲ ꓠꓲꓹ ꓔꓲ ꓗꓪ ꓖꓶ ꓙꓲ ꓠꓲꓹ ꓙꓳ ꓐꓯ ꓮꓽ ꓘꓶꓸ ꓗꓹ ꓛꓲ ꓓꓴ ꓟꓴ ꓙꓳ ꓟ ꓔꓲ ꓗꓪ ꓠꓲ ꓙꓲ ꓠꓲꓹ ꓔꓲ ꓗꓪ ꓠꓲ ꓙꓲ ꓠꓲꓹ ꓟ ꓢꓯꓼ ꓐꓽ ꓔꓯ ꓡꓯꓼ ꓫꓵ ꓡꓰ ꓡꓰ ꓫꓬꓹ ꓑꓱ ꓣꓳ ꓡꓰ ꓕꓲ ꓫꓵꓽ ꓗꓪ ꓫꓬꓹ ꓑꓱ ꓠꓹ ꓔ ꓡꓯꓼ ꓫꓵ ꓫꓬꓹ ꓑꓱ ꓡꓯꓼ ꓫꓵ ꓫꓬꓹ ꓑꓱ ꓣꓳ ꓠꓬ ꓟꓲ ꓢ ꓖꓪ ꓙꓵꓻ ꓠꓲꓹ ꓗꓪ ꓐꓰ ꓪꓴ-ꓢ ꓟꓵꓽ ꓗꓪ ꓐꓬꓱ ꓙꓰˍ ꓥꓳ ꓐꓯˍ ꓟ ꓣꓳ ꓐꓱ ꓶ ꓠꓲꓹ ꓪꓴꓽ ꓓꓴ ꓗꓹ ꓛꓲ ꓓꓴ ꓒꓬꓱꓼ ꓡ ꓝꓲ꓿ ꓟꓸ ꓟꓲ ꓕꓱ ꓗꓪ ꓛꓲ ꓠꓹ ꓢꓲ ꓥꓳ ꓥ꓿ ꓪꓽ ꓘꓴˍ ꓥꓳ꓿ ꓐꓹ ꓐꓽꓳ ꓠꓴ ꓔꓯ ꓫꓸ ꓟꓳ꓿ ꓠꓬꓲꓸ ꓟꓲ ꓟꓶꓽ ꓘꓶꓽ ꓞꓲ ꓗꓪ ꓟꓸ ꓟꓲ ꓕꓲ ꓖ ꓕꓲ ꓖꓶ ꓤ ꓥꓪ ꓠꓴꓽ ꓕꓱ ꓡꓱ ꓢꓳ ꓟꓶ ꓡꓰˍ ꓡꓳ꓿ ꓪꓴ-ꓢ ꓠꓴ ꓐꓬꓱ ꓦꓲ ꓗꓪ ꓐꓰ ꓐꓬꓱ ꓙꓰ ꓠꓹ ꓟ ꓠꓬꓲ ꓠꓬꓲꓸ ꓟꓲ ꓙꓲ-ꓢꓴ ꓢꓲ ꓤ ꓐꓴ ꓮꓽ ꓙꓵ ꓡꓱꓸ ꓕꓱ ꓡꓱ ꓐꓰ ꓥꓳ ꓡꓳꓸ ꓔꓬ ꓫꓵꓽ ꓥꓳ꓿ ꓖꓳ ꓡꓱ ꓠꓬꓲ ꓥꓪ ꓠꓴꓽ ꓠꓬ ꓥꓳ ꓡꓳꓸˍ ꓟ ꓗꓪ ꓕꓶꓻ ꓕꓶꓻ ꓐꓰ ꓒꓬꓱꓼ ꓡ ꓝꓲ꓿ ꓙꓵꓻ ꓠꓲꓹ ꓗꓪ ꓐꓰ ꓡꓳꓹ ꓬꓰ ꓗꓪ ꓛꓲ ꓫꓱꓽ ꓐ ꓡ ꓝꓲ꓿ ꓪꓴ-ꓢ ꓠꓴ ꓔꓯ ꓟꓳꓸ ꓦ ꓡꓱ ꓐꓳˍ ꓟ ꓠꓲꓹ ꓟ ꓡꓯꓼ ꓫꓵ ꓪꓴꓽ ꓡ ꓝꓲ꓾ ꓡꓯꓼ ꓫꓵ ꓟꓬꓽ ꓡ ꓝꓲ꓿ ꓟꓸ ꓟꓲ ꓢꓳ ꓗꓷˍ ꓟ ꓥꓪ ꓠꓴꓽ ꓕꓲ ꓣꓳ ꓕꓲ ꓣꓳ ꓬꓰ ꓙ ꓓꓴ ꓔ ꓙ ꓓꓴ ꓧꓪꓸ ꓛꓲ ꓓꓴ ꓥꓪ ꓠꓴꓽ ꓐꓱ ꓙꓵꓻ ꓠꓲꓹ ꓪꓴꓽ ꓡ ꓓꓴ ꓒꓬꓱꓼ ꓡ ꓝꓲ ꓡꓯ ꓐꓰ ꓬꓰ-ꓢꓴ ꓟꓲ ꓗꓪ ꓐꓰ ꓓꓰꓽˍ ꓡꓳ꓿ ꓕꓱ ꓡꓱ ꓒꓬꓱꓼ ꓡ ꓝꓲ꓿